ꓕꓲ ꓟ ꓠꓬ ꓬꓴ-ꓔ ꓢꓴ꓾ ꓲ-ꓢꓲ-ꓡ-ꓟ ꓔꓯ ꓑ ꓕꓲ ꓝꓸ ꓖꓶˍ ꓟ ꓠꓬ ꓬꓴ-ꓔ ꓢꓴ꓿ ꓬꓴ-ꓔ ꓢꓴ ꓕꓱ ꓟ ꓟꓲ ꓦ ꓡꓱ ꓢꓴ꓾ ꓬꓰ-ꓢꓴ ꓔꓯ ꓦ ꓡꓱ ꓢꓴ ꓔꓯ ꓮꓽ ꓗꓶꓸ ꓗꓸ ꓧꓪ ꓟ ꓕꓲ ꓜꓴꓻ ꓥ ꓥ꓿ ꓮꓽ ꓠꓱ ꓪꓴꓸ ꓦ ꓡꓱ ꓟ ꓦꓬꓼ ꓠꓬꓲ ꓗꓪ ꓦ ꓡꓱ ꓢꓴ ꓐꓴ ꓔꓯ ꓢꓰꓼ ꓠꓬꓲ꓾ ꓢꓲ-ꓔꓲ-ꓩ ꓐꓴ ꓔꓯ ꓡꓳ ꓓꓰ ꓡꓳ ꓢꓰꓼ ꓠꓬꓲ꓾ ꓦ ꓡꓱ ꓢꓴ ꓔꓯ ꓗꓸ ꓧꓪ ꓠꓬꓲ꓾ ꓓꓶꓽ ꓠꓬꓲ꓾ ꓔꓲꓸ ꓠꓬꓲ꓾ ꓐꓱ ꓓꓴꓽ ꓗꓪ ꓗꓷ ꓠꓬꓲ꓾ ꓕꓱ ꓡꓱ ꓬꓰ ꓢꓴ ꓐꓴ ꓠꓬ ꓬꓴ-ꓔ ꓢꓴ ꓥ ꓥ꓿ ꓟꓴ ꓖꓶ ꓓꓴ ཐུ ꓪꓴ 2 ꓕꓱ 3 ꓕꓱ ꓗꓪ ꓣꓳ ꓵ ꓠꓬꓲ ꓢ-ꓓꓯ ꓜꓲꓼ ꓦꓲ ꓕꓱ ꓡꓱ ꓐꓯ ꓔ ꓫꓵꓽ ꓥ꓿ ꓮꓽ ꓟ ꓔꓯ ꓐꓯ ꓔꓬ ꓢ-ꓓꓯ ꓜꓲꓼ ꓦꓲ ꓟ ꓬꓴ-ꓔ ꓢꓴ ꓔꓯ ꓐꓯ ꓫꓵꓽ꓾ ꓬꓲ ꓪꓽ ꓜꓲꓼ ꓦꓲ ꓔꓯ ꓐꓯ ꓫꓵꓽ꓿ ꓢꓲꓽ ꓫꓬ ꓦꓲ ꓠꓬ ꓙꓱ-ꓣꓴ-ꓢ-ꓡꓱ ꓗꓪ ꓡꓰ ꓙꓳˍ ꓡ꓾ ꓙꓳˍ ꓡꓳ ꓐꓯˍ ꓟꓲ ꓬꓴ-ꓔ ꓢꓴ ꓬꓲ ꓪꓽ ꓜꓲꓼ ꓦꓲ ꓕꓱ ꓟ ꓠꓬ ꓮ ꓡꓲ ꓗꓪ ꓟꓲ ꓙꓳ ꓓ꓿ ꓞꓳ ꓑ ꓤ 30 ꓘꓳꓼ ꓙꓳˍ ꓟ꓾ 30 ꓘꓳꓼ ꓗ ꓑꓳꓸ ꓟ ꓦꓲ ꓣꓳ ꓕꓱ ꓡꓱ ꓙꓳˍ ꓠꓬ ꓮ ꓡꓲ ꓕꓱ ꓡꓳ ꓒꓱ ꓗꓪ ꓟꓲ ꓮ ꓡꓲ ꓕꓲ ꓗꓹ ꓗꓪ ꓟꓲ ꓜꓲꓼ ꓦꓲ ꓫꓬꓹ ꓠꓹ ꓟ ꓙꓲꓽ ꓪ ꓙꓳ꓿ ꓐ ꓡꓯ ꓟꓲ ꓝꓲ ꓓꓴ ꓒꓳ-ꓡꓳ ꓒꓲ-ꓡꓲ-ꓒꓲ ꓗꓪ ꓟꓸ ꓟꓲ ꓟꓸ ꓛꓲ ꓕꓯ ꓜꓲꓼ ꓦꓲ ꓟꓽ ꓙꓳˍ ꓠꓴ꓿ ꓮ ꓡꓲ ꓗꓷ ꓡꓰ ꓥ꓿ ꓬꓴ-ꓔ ꓞꓳ ꓑ ꓤ 30 ꓘꓳꓼ ꓗ ꓑꓳꓸ ꓟ ꓦꓲ ꓣꓳ ꓟꓽ ꓙꓳ꓿ ꓖꓳ ꓟ ꓑꓶꓸ ꓓꓴ ꓖꓳ ꓗꓪ ꓔꓬ ꓟ ꓬꓴ-ꓔ ꓤ ꓟꓶ ꓤ ꓐꓴ꓾ ꓬꓲ-ꓢꓷ-ꓡꓰ ꓤ ꓟꓶ ꓤ ꓐꓴ ꓠꓬ ꓮꓸ ꓙꓬ ꓡꓳ ꓘꓶꓽ ꓗꓪ ꓪꓽ ꓘꓴ ꓔꓬ ꓠꓴ꓿ ꓮ ꓕꓯ ꓒꓳ-ꓡꓳ ꓡꓰ ꓟꓸ ꓟꓲ ꓚ ꓗꓷ ꓕꓯ ꓡꓱ-ꓔꓲ-ꓬ ꓐꓯˍ ꓟ ꓤ ꓟꓶ ꓤ ꓕꓱ ꓕꓲ ꓣꓳ ꓪꓴ-ꓢ ꓡꓰ ꓗꓹ ꓘꓶꓽ ꓒꓴ ꓖꓶ ꓠꓬꓲ ꓦ ꓡꓱ ꓡꓳ ꓕꓱ ꓡꓱ ꓐꓯ ꓔ ꓥ꓿ ꓖꓳ ꓡꓱ ꓠꓬꓲ ꓬꓰ-ꓢꓴ ꓔꓯ ꓦ ꓡꓱ ꓡ ꓟ ꓬꓴ-ꓔ ꓡ ꓞꓳ ꓐꓴ ꓟꓬꓽ ꓡ ꓔꓯ ꓜꓲꓼ ꓦꓲ ꓗꓪ ꓜꓲꓼ ꓢꓴ ꓠꓬ ꓟꓽ ꓗꓹ ꓛꓲ꓿ ꓟꓽ ꓗꓹ ꓛꓲ ꓟ ꓑꓶꓸ ꓓꓴ ꓦ ꓡꓱ ꓢꓴ ꓔꓯ ꓗꓸ ꓧꓪ ꓒꓳ-ꓡꓳ ꓔꓯ ꓘꓶꓻ ꓡꓶꓽ꓿ ꓬꓲ ꓟꓶꓽ ꓗꓪ ꓒꓳ-ꓡꓳ ꓔꓯ ꓣꓴ ꓐꓱˍ ꓟ ꓟꓲ ꓢꓯꓸ ꓬꓲꓼ ꓡ ꓟ ꓟꓸ ꓟꓲ ꓬꓰ-ꓢꓴ ꓟꓸ ꓟꓲ ꓕꓱ ꓟ ꓑꓶꓸ ꓓꓴ ꓥ ꓥ꓿ ꓬꓴ-ꓔ ꓢꓴ ꓕꓱ ꓟ ꓔꓯ ꓔꓱꓹ ꓠꓬꓲ ꓕꓯ ꓬꓲ ꓚꓰ ꓪꓴꓸ ꓕꓯ ꓠꓬ ꓟꓽ ꓙꓳ ꓥ꓿ ꓬꓴ-ꓔ ꓢꓴ ꓐꓯˍ ꓟ ꓟꓽ ꓙꓳ꓿ ꓚ ꓟꓲꓽ ꓗꓪ ꓡꓳꓸ ꓠꓬꓲ ꓕꓯ ꓖꓳ ꓡꓱ ꓟꓲ ꓬꓴ-ꓔ ꓢꓴ ꓕꓱ ꓟ ꓓꓳ ꓡ ꓟ ꓠꓬ ꓐ-ꓐꓲ-ꓡꓶ ꓗꓪ ꓡꓳꓽ ꓔꓯꓹ ꓙꓰ ꓗꓸ ꓠꓯ ꓐ-ꓐꓲ-ꓡꓶ ꓗꓪ 70 ꓘꓳꓼ ꓔꓬ ꓗꓷ ꓥ꓿ ꓐꓶꓽ ꓟꓵꓽ ꓗꓪ 70 ꓘꓳꓼ ꓔꓬ ꓗꓷ ꓕꓯ By the rivers of Babylon ꓐꓯˍ ꓟ ꓠꓴ ꓪꓽ ꓐꓯ ꓙꓽ ꓝꓳˍ ꓥ ꓟꓴꓽ ꓖꓪ ꓕꓯ ꓟ ꓥ꓿ ꓮ ꓟ ꓟꓴꓽ ꓖꓪ ꓖꓪ ꓢꓴ ꓠꓬ ꓐ-ꓐꓲ-ꓡꓶ ꓗꓪ ꓔꓬ ꓟ ꓬꓴ-ꓔ ꓡ ꓞꓳ ꓐꓴ ꓦ ꓡꓱ ꓢꓴ ꓐꓴ ꓥ ꓥ꓿ ꓮ ꓡꓲ ꓐꓯˍ ꓐꓯ ꓕꓯ ꓟꓴꓽ ꓖꓪ ꓖꓳ ꓕꓲ ꓚꓱꓹ ꓗꓪ ꓐꓯ ꓕꓯ ꓐꓶꓽ ꓟꓵꓽ ꓗꓪ ꓥꓪ ꓠꓴꓽ ꓔꓯ ꓟꓴꓽ ꓖꓪ ꓖꓪ ꓖꓶ ꓡꓯ ꓐꓯˍ ꓥ꓾ ꓚꓲ ꓐꓶ ꓛꓰꓹ ꓖꓶ ꓡꓯ ꓐꓯˍ ꓥ꓿ ꓥꓪ ꓠꓴꓽ ꓮ ꓡꓲ ꓕꓱ ꓡꓱ ꓬꓰ ꓐ ꓡ ꓢꓰꓽ ꓕꓱ ꓡꓱ ꓐꓯ ꓢꓲ ꓪꓽ ꓥꓴ ꓔꓬ ꓫꓵꓽ ꓟꓴꓽ ꓖꓪ ꓥ ꓥ꓿ ꓖꓳ ꓟ ꓔꓯ ꓔꓱꓹ ꓠꓬꓲ ꓕꓯ 70 ꓘꓳꓼ ꓗꓸ ꓠꓯꓸ ꓐ-ꓐꓲ-ꓡꓴ ꓗꓪ 70 ꓘꓳꓼ ꓔꓬ ꓗꓷ ꓗꓸ ꓠꓯꓸ ꓠꓬ ꓬꓲ-ꓢꓷ-ꓡꓰ ꓐꓴ ꓠꓬ ꓠꓲꓽ ꓤ ꓢꓲ ꓤ ꓔꓯ ꓦ ꓡꓱˍ ꓟ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼˍ ꓟ ꓮꓽ ꓙꓵ ꓡꓳ ꓗꓷ ꓟ ꓔꓯ ꓫꓱꓸ꓿ ꓖꓳ ꓡꓱ ꓢꓲ ꓠꓬꓲ ꓢ-ꓓꓴ-ꓗꓷ ꓒ-ꓡꓲ-ꓢꓷ ꓐꓯˍ ꓟ ꓖꓳ ꓗꓪ ꓙꓳ ꓓꓳ ꓡ ꓟ ꓔꓯ ꓫꓱꓸ꓿ ꓮ ꓡꓲ ꓐꓯ ꓠꓬ ꓮ ꓓ 586 ꓘꓳꓼ ꓙꓱ-ꓣꓴ-ꓢ-ꓡꓱ ꓐꓬ ꓡꓯ ꓗꓪ ꓛꓲ ꓒ-ꓡꓲ-ꓢꓷ ꓟꓽ ꓙꓳ꓾ ꓢ-ꓓꓴ-ꓗꓷ ꓟꓽ ꓙꓳ꓿ ꓖꓳ ꓡꓱ ꓟꓲ 535 ꓘꓳꓼ ꓔ ꓑꓳꓸ ꓐ-ꓐꓲ-ꓡꓴ ꓗꓪ ꓙꓳ ꓬꓲꓼ ꓡ ꓔ ꓑꓳꓸ ꓬꓴ-ꓔ ꓡ ꓞꓳ ꓐꓴ ꓗꓳ ꓡꓳ ꓗꓪ ꓒ-ꓡꓲ-ꓢꓷ ꓒ ꓓꓳ ꓡ꓾ ꓢ-ꓓꓴ-ꓗꓷ ꓡ ꓞꓳ ꓓꓳ ꓡ꓿ ꓒ-ꓡꓲ-ꓢꓷ ꓐꓴ ꓐꓰ ꓢ-ꓓꓴ-ꓗꓷ ꓐꓴ ꓠꓬ ꓠꓲꓹ ꓒꓵꓽ ꓠꓲꓹ ꓡꓱ ꓢꓴ꓾ ꓙꓵꓽ ꓗ ꓔꓯ ꓟꓳꓸ ꓠꓲꓹ ꓒꓵꓽ ꓠꓲꓹ ꓡꓱ ꓢꓴ꓿ ꓮ ꓕꓯ ꓒ-ꓡꓲ-ꓢꓷ ꓕꓲ ꓕꓲ ꓜꓴꓻ ꓟ ꓠꓬ ꓢꓲꓽ ꓫꓬ ꓦꓲ ꓗꓪ ꓮꓽ ꓘꓶꓸ ꓟꓽ ꓔꓬ꓿ ꓬꓲ ꓪꓽ ꓠꓬ ꓜꓲꓼ ꓦꓲ ꓗꓪ ꓔꓬ ꓫꓵꓽ꓿ ꓞꓳ ꓘꓹ ꓗꓪ ꓡꓳ ꓒꓱ ꓠꓲꓸ ꓐꓯꓼ ꓡꓳ ꓒꓱ ꓗꓪ ꓜꓲꓼ ꓦꓲ ꓥ ꓔ ꓑꓳꓸ ꓗꓪ ꓙꓵꓽ ꓗ ꓟꓸ ꓢꓴ꓿ ꓮ ꓡꓲ ꓟꓲ ꓢ-ꓓꓴ-ꓗꓷ ꓐꓴ ꓠꓬ ꓟꓬꓽ ꓠꓬꓲ ꓠꓬ ꓙꓱ-ꓣꓴ-ꓢ-ꓡꓱ ꓗꓪ ꓡꓰ ꓔꓬ꓿ ꓢꓲꓽ ꓫꓬ ꓦꓲ ꓗꓪ ꓟꓲꓽ ꓬꓰ ꓢꓴ꓿ ꓮ ꓕꓯ ꓬꓴ-ꓔ ꓡ ꓞꓳ ꓐꓴ ꓗꓳ ꓡꓳ ꓗꓪ ꓣꓳ ꓡꓳꓸ ꓠꓬꓲ ꓕꓯ 70 ꓣꓳ ꓗꓪ ꓐꓰ 72 ꓣꓳ ꓞꓳ ꓪꓴꓽ ꓞꓳ ꓔꓲ ꓜꓴ ꓕꓱ ꓡꓱ ꓙꓳˍ ꓥ ꓥ꓿ ꓝꓲ ꓓꓴ ꓒꓲ-ꓕꓱ ꓐꓴ ꓔꓯ ꓣꓴ ꓔ ꓢꓲ ꓠꓬꓲ ꓜꓲꓼ ꓓꓴ ꓟꓲꓽ ꓕꓯ ꓗꓪ ꓪꓽ ꓔꓯ ꓠ ꓠꓬꓲˍ ꓡꓳ꓾ ꓓꓶꓽ ꓠꓬꓲ ꓔꓲꓸ ꓠꓬꓲ ꓬꓰˍ ꓡꓳ ꓐꓯˍ ꓟ ꓠꓬ ꓜꓴꓻ ꓕꓱ ꓕꓲ ꓜꓴꓻ ꓔꓯ ꓐꓯ ꓔꓬ꓿ ꓮ ꓕꓽ ꓜꓴꓻ ꓕꓱ ꓕꓲ ꓜꓴꓻ ꓟ ꓠꓬ ꓢꓯ-ꓦꓯ-ꓓꓵ ꓕꓱ ꓡꓱ ꓐꓯ ꓔ ꓥ꓿ ꓢꓯ-ꓦꓯ-ꓓꓵ ꓞꓳ ꓪꓴꓽ ꓞꓳ ꓔꓲ ꓜꓴ꓿ ꓞꓳ ꓪꓴꓽ ꓞꓳ ꓔꓲ ꓜꓴ ꓕꓱ ꓟ ꓠꓬ ꓒ-ꓡꓲ-ꓢꓷ ꓒ 12 ꓣꓳ꓾ ꓢ-ꓓꓴ-ꓗꓷ ꓒ 12 ꓣꓳ꓾ ꓙꓵꓽ ꓗ ꓟꓸ ꓒ 12 ꓣꓳ꓿ ꓕꓱ ꓟꓬ ꓟ ꓮꓽ ꓙꓵ ꓔ ꓗꓷ ꓪꓴꓸ ꓓꓵ ꓣꓱꓽ ꓢꓴ ꓟ ꓠꓬ ꓔꓲ ꓒ ꓓꓽ ꓟ ꓕꓱ ꓡꓱ ꓬꓰ ꓫꓵꓽ ꓐꓯ ꓞꓷꓹ ꓢꓴ ꓢꓲ ꓓꓶ ꓢꓴ ꓟ ꓠꓬ ꓔꓲ ꓒ ꓓꓽ ꓟ ꓕꓱ ꓡꓱ ꓢꓲ ꓠꓬꓲ ꓦ ꓡꓱ ꓢꓴ ꓐꓴ ꓔꓯ ꓗꓸ ꓧꓪ ꓕꓱ ꓡꓱ ꓬꓰ ꓥ ꓥ꓿ ꓖꓳ ꓡꓱ ꓟꓲ ꓬꓴ-ꓔ ꓢꓴ ꓕꓱ ꓟ ꓔꓯ ꓣꓳ ꓬꓲ ꓜꓲ ꓡꓳꓸ ꓠꓬꓲ ꓕꓯ ꓬꓰ-ꓢꓴ ꓦꓬꓼ ꓠꓬꓲ ꓗꓪ ꓮꓽ ꓟꓬꓹ ꓙꓳꓽ ꓟ ꓔꓯ ꓣꓳ ꓡꓳꓸ ꓟꓳˍ꓿ ꓖꓳ ꓡꓱ ꓟꓲ ꓬꓴ-ꓔ ꓢꓴ ꓕꓱ ꓟ ꓢꓯꓼ ꓐꓽ ꓡꓰ ꓟ ꓣꓳ ꓡꓳꓸ ꓟꓳˍ ꓟ ꓠꓬ ꓙꓱ-ꓣꓴ-ꓢ-ꓡꓱ ꓐꓬ ꓡꓰ ꓔ ꓑꓳꓸ ꓥ ꓥ꓿ ꓮꓽ ꓓ 70 ꓘꓳꓼ ꓔ ꓑꓳꓸ ꓬꓴ-ꓔ ꓢꓴ ꓕꓱ ꓟ ꓢꓯꓼ ꓐꓽ ꓡꓰꓳ꓿ ꓒ-ꓡꓲ-ꓢꓷ ꓒ ꓐꓴˍ ꓟꓲ ꓮꓽ ꓘꓶꓸ ꓧꓪ ꓟꓽ ꓟꓳ꓾ ꓢ-ꓓꓴ-ꓗꓷ ꓐꓴˍ ꓟꓲ ꓮꓽ ꓘꓶꓸ ꓧꓪ ꓟꓽ ꓟꓳ꓿ ꓮ ꓡꓲꓳ ꓐꓯ ꓠꓬ ꓢꓲꓽ ꓫꓬ ꓦꓲ ꓓꓽ ꓟ ꓕꓱ ꓟ ꓟꓽ ꓙꓳ ꓡꓳ꓿ ꓪꓴ-ꓢ ꓓꓳ ꓓꓵ ꓕꓵꓼˍ ꓟ ꓔꓶ ꓙꓱ-ꓣꓴ-ꓢ-ꓡꓱ ꓗꓪ ꓟ ꓟꓽ ꓙꓳ ꓡꓳ꓿ ꓠꓬꓲꓸ ꓠꓬꓲ ꓗꓪ ꓛꓲˍ ꓟꓲ ꓟꓽ ꓙꓳ꓿ ꓢꓲꓽ ꓫꓬ ꓦꓲ ꓖꓳ ꓟ ꓟꓽ ꓙꓳ ꓥ꓿ ꓖꓳ ꓡꓱ ꓠꓬꓲ ꓘꓶꓽ ꓫꓵꓽ ꓛꓲ ꓕꓳ ꓶ ꓗꓪ ꓠꓴ ꓪꓽ ꓠꓬ ꓪꓴ-ꓢ ꓦꓲ ꓠꓴ ꓪꓽ ꓠꓬꓲ ꓢꓲꓽ ꓫꓬ ꓦꓲ ꓥ ꓡꓳ ꓐꓯˍ ꓟ ꓠꓬꓲ ꓠꓬꓲ ꓬꓰ-ꓢꓴ ꓔꓯ ꓦ ꓡꓱ ꓢꓴ ꓐꓴ ꓔꓯ ꓐꓯˍ ꓥ ꓥ꓿ ꓬꓴ-ꓔ ꓢꓴ ꓐꓴ ꓬꓲ ꓪꓽ ꓠꓬ ꓪꓴ-ꓢ ꓡꓰ ꓖꓶ ꓔ ꓟ ꓘꓶꓽ ꓫꓵꓼ ꓘꓶꓽ ꓫꓵꓽ ꓡꓵ ꓕꓱ ꓟ ꓡꓰ ꓣꓱꓽˍ ꓥ ꓥ꓿ ꓘꓶꓽ ꓫꓵꓽ ꓫꓵꓽ ꓕꓳ ꓶ ꓔꓯ ꓪꓽ ꓟꓽ ꓣꓱꓽ꓿ ꓬꓰ-ꓢꓴ ꓠꓬ ꓪꓴ-ꓢ ꓟꓽ ꓥ ꓣꓳ꓿ ꓬꓰ-ꓢꓴ ꓠꓬ ꓟꓲꓽ-ꓢ-ꓬ ꓟꓽ ꓥ ꓣꓳ꓿ ꓬꓴ-ꓔ ꓡ ꓞꓳ ꓐꓴ ꓚꓵ ꓚꓵ ꓐꓯ ꓠꓬ ꓟꓲꓽ-ꓢ-ꓬ ꓔꓯ ꓥꓳ ꓡꓳꓸ ꓔꓬ ꓥ ꓥ꓿ ꓖꓳ ꓡꓱ ꓟꓲ ꓬꓰ-ꓢꓴ ꓡ ꓕꓯ ꓬꓲ ꓪꓽ ꓥꓳ ꓡꓳꓸ ꓔ ꓟ ꓡꓰ ꓐꓰ ꓟꓽ ꓗꓷ ꓡꓰ꓿ ꓬꓴ-ꓔ ꓢꓴ ꓐꓴ ꓬꓲ ꓪꓽ ꓥꓳ ꓡꓳꓸ ꓔꓬ ꓟ ꓬꓴ-ꓔ ꓡ ꓞꓳ ꓐꓴ ꓥꓳ ꓡꓳꓸ ꓔꓬ ꓟ ꓥꓳ ꓐꓯ ꓠꓬ ꓬꓰ-ꓢꓴ ꓠꓬ ꓟꓯꓼ ꓧꓪꓸ ꓒ ꓓꓶꓽ ꓡꓯꓽ ꓘꓳ ꓢꓴ ꓣꓳ ꓟ ꓟꓯꓼ ꓔꓯ ꓓꓶꓽ ꓢꓲ ꓠꓬꓲ ꓣꓳ ꓟ ꓡꓯꓼ ꓒꓯꓹ ꓗꓪ ꓐꓰ ꓚꓬꓴ ꓙ ꓢꓴ ꓬꓲ ꓪꓽ ꓠꓬ ꓕꓱ ꓡꓱ ꓓꓵꓽ ꓙ ꓔꓬ ꓫꓵꓽ꓿ ꓖꓳ ꓡꓱ ꓟꓲ ꓬꓰ-ꓢꓴ ꓡ ꓕꓯ ꓬꓰ-ꓢꓴ ꓠꓬ ꓟꓯꓼ ꓧꓪꓸ ꓒ ꓟꓽ ꓥ꓿ ꓞꓳ ꓫꓸ ꓡꓰ ꓐꓰ ꓦꓵꓻ ꓡ꓾ ꓞꓳ ꓫꓸ ꓡꓰ ꓐꓰ ꓔꓬ꓿ ꓬꓲ ꓛꓳꓽ ꓒꓯꓹ ꓮꓽ ꓙꓵ ꓡꓰ ꓥꓪꓸ ꓧꓪ ꓒ ꓮꓽ ꓙꓵ ꓐꓯ ꓠ ꓛꓲ ꓥꓳ ꓥ꓾ ꓥꓪꓸ ꓧꓪ ꓒ꓾ ꓞꓳ ꓫꓸ ꓒ ꓕꓱ ꓡꓱ ꓗꓷ ꓡꓰ ꓕꓯ ꓬꓲ ꓦꓵꓻ ꓡ ꓖꓴ ꓡꓰ ꓪ ꓔꓲ ꓙ ꓗꓪ ꓟꓽ ꓥ꓿ ꓐꓱ-ꓡꓱ-ꓦꓱ ꓗꓪ ꓗꓷ ꓡꓰ ꓕꓯ ꓬꓲ ꓪꓽ ꓠꓬ ꓕꓱ ꓟ ꓠꓬ ꓟꓽ ꓥ꓾ ꓕꓲ ꓕꓲ ꓣꓳ ꓟ ꓠꓬ ꓟꓽ ꓥ ꓐꓯ ꓫꓵꓽ ꓥ꓿ ꓠꓬꓲꓸ ꓠꓬꓲ ꓗꓪ ꓛꓲˍ ꓟꓲ ꓕꓱ ꓡꓱ ꓐꓯ ꓔꓬ꓿ ꓬꓰ-ꓢꓴ ꓠꓬ ꓟꓲꓽ-ꓢ-ꓬ ꓟꓽ ꓥ꓾ ꓟꓲꓽ-ꓢ-ꓬ ꓠꓬ ꓟꓽ ꓡ ꓢꓰꓽ꓿ ꓮꓸ ꓟꓲ ꓡꓯꓼ ꓕꓱ ꓡꓱ ꓐꓯ ꓢꓲ ꓠꓬ ꓟꓶ ꓙꓱ-ꓣꓴ-ꓢ-ꓡꓱ ꓚꓬꓹ ꓐꓬ ꓡꓰ ꓟꓽ ꓖꓴ ꓟ ꓕꓲ ꓛꓱꓽ ꓗꓪ ꓤ ꓟꓶ ꓤ ꓐꓴ ꓕꓲ ꓜꓴ꓾ ꓞꓳ ꓑꓸ ꓤ ꓐꓴ ꓕꓲ ꓜꓴ ꓕꓱ ꓡꓱ ꓐꓱ ꓡꓯꓽ ꓘꓳ ꓢꓲ ꓠꓬꓲ ꓕꓲ ꓠꓬꓲ ꓡꓰ ꓕꓲ ꓠꓬꓲ ꓪꓽ ꓘꓴ ꓔꓬ ꓟ ꓕꓱ ꓟ ꓑꓶꓸ ꓓꓴ ꓥ꓿ ꓟꓲꓽ-ꓢ-ꓬ ꓮꓸ ꓟꓲ ꓡꓯꓼ ꓕꓱ ꓡꓱ ꓐꓱ ꓫꓵꓽ ꓥ꓿ ꓥꓪ ꓠꓴꓽ ꓔꓯ ꓚꓬꓴ ꓙ ꓡꓯ ꓕꓱ ꓡꓱ ꓐꓰ ꓬꓲ ꓪꓽ ꓠꓬꓲ ꓪꓽ ꓘꓴ ꓔꓬ ꓥ ꓥ꓿ ꓮ ꓕꓯ ꓬꓲ ꓪꓽ ꓢꓲꓽ ꓫꓬ ꓕꓳ ꓶ ꓥ ꓟꓲ ꓘꓶꓽ ꓫꓵꓽ ꓫꓵꓽ ꓟꓽ ꓙꓳ꓿ ꓟꓽ ꓣꓱꓽ ꓐꓯ ꓫꓵꓽ ꓥ꓿ ꓘꓶꓽ ꓫꓵꓽ ꓡꓵ ꓕꓳ ꓶ ꓕꓱ ꓟ ꓡꓰ ꓣꓱꓽ ꓔꓬ ꓥ ꓥ꓿ ꓮ ꓕꓯ ꓬꓲ ꓪꓽ ꓘꓶꓽ ꓫꓵꓽ ꓡꓵ ꓕꓳ ꓶ ꓕꓱ ꓟ ꓟꓲ ꓢ ꓐꓱ ꓡꓰ ꓐꓱ ꓔ꓿ ꓕꓲ ꓐꓱ ꓟ ꓠꓬ ꓙꓵꓽ ꓗ꓾ ꓙꓵꓽ ꓗ ꓕꓳ ꓶ ꓥ꓿ ꓠꓬꓲꓽ ꓐꓱ ꓕꓲ ꓐꓱ ꓟ ꓠꓬ ꓟꓷꓽ ꓠꓷꓹ ꓝꓸ ꓒ ꓕꓳ ꓶ꓿ ꓢ ꓐꓱ ꓕꓲ ꓐꓱ ꓟ ꓠꓬ ꓐꓳ ꓔ ꓟ ꓕꓳ ꓶ ꓕꓱ ꓡꓱ ꓐꓯ ꓫꓵꓽ ꓥ꓿ ꓮ ꓕꓯ ꓕꓲ ꓢ ꓐꓱ ꓡꓰ ꓐꓱ ꓢꓲ ꓠꓬꓲ ꓬꓴ-ꓔ ꓢꓳ ꓗꓪ ꓣꓱꓽ ꓔꓬ ꓥ ꓥ꓿ ꓖꓳ ꓡꓱ ꓟꓲ ꓬꓲ ꓪꓽ ꓔꓯ ꓕꓳ ꓶ ꓟ ꓟꓶ ꓟꓲ-ꓫꓵ-ꓠ ꓐꓯ ꓫꓵꓽ ꓕꓲ ꓟ ꓙꓳˍ ꓥ꓿ ꓟꓲ-ꓫꓵ-ꓠ ꓐꓯˍ ꓟ ꓕꓱ ꓟ ꓠꓽ ꓠꓲ ꓒꓵꓽ ꓒ ꓐꓴ ꓡꓲꓽ ꓒꓰꓼ ꓬꓲ ꓫꓵꓼ ꓬꓲ ꓙꓵꓽ ꓐꓳ ꓔ ꓫꓵꓽ ꓘꓶꓽ ꓫꓵꓽ ꓡꓵ ꓕꓱ ꓟ ꓕꓯꓽ ꓢꓲ ꓗꓪ ꓬꓲ ꓡꓲꓽ ꓬꓲ ꓫꓵꓼ ꓬꓲ ꓙꓵꓽ ꓔ ꓔ ꓟ ꓬꓲ ꓪꓽ ꓡꓰ ꓔ ꓔ ꓟ ꓙꓱ-ꓣꓴ-ꓢ-ꓡꓱ ꓗꓪ ꓠꓻ ꓦꓬꓼ ꓠꓬꓲ ꓗꓪ ꓟꓲꓽ ꓬꓰ ꓟꓽ ꓓ ꓕꓱ ꓡꓱ ꓐꓯ ꓕꓯ ꓥ꓿ ꓙꓱ-ꓣꓴ-ꓢ-ꓡꓱ ꓗꓪ꓾ ꓖ-ꓡꓲ-ꓡꓲ ꓗꓪ꓾ ꓬꓲ ꓔ ꓦꓲ ꓗꓪ ꓕꓱ ꓓꓻ ꓡꓯꓼ ꓖ ꓐꓯ ꓢꓯꓼ ꓥ ꓡꓲ ꓕꓲ ꓬꓲ ꓓꓻ ꓬꓲ ꓕꓲ ꓓꓯ ꓬꓰ ꓟ ꓥ꓿ ꓪ ꓟ ꓠꓽ ꓦꓬꓼ ꓠꓬꓲ ꓛꓲ ꓡ ꓕꓯ ꓠꓬ ꓡꓯꓼ ꓠꓬꓲ ꓕꓲ ꓔꓳꓹ ꓟꓽ ꓓ ꓪ ꓙꓳ꓿ ꓮ ꓡꓲ ꓕꓲ ꓚ ꓖꓬ ꓡꓰ ꓚ ꓕꓲ ꓔꓳꓹ ꓠ ꓔ ꓕꓯ ꓟꓲꓽ ꓬꓰ ꓟ ꓥ ꓐꓯ ꓫꓵ꓿ ꓮ ꓑꓶꓸ ꓓꓴ ꓪꓴꓸ ꓡꓰ ꓔꓳꓹ ꓟꓽ ꓓ ꓐꓯ ꓢꓲ ꓗꓸ ꓓ ꓔꓯꓹ ꓢꓲ ꓔꓳꓹ ꓥ ꓥ꓿ ꓢꓲ ꓗꓸ ꓓ ꓕꓲ ꓟ ꓔꓯꓹ ꓢꓲ ꓮ ꓡꓲ ꓕꓲ ꓚ ꓗꓪ ꓙꓰ ꓠꓲ ꓫꓬ ꓖꓴ ꓚ ꓔꓳꓹ ꓕꓱ ꓡꓱ ꓬꓰ ꓕꓯ ꓕꓲ ꓐꓱ ꓐꓯ ꓟ ꓠꓬ ꓕꓱ ꓟ ꓗꓷ ꓟꓲꓽ ꓬꓰ ꓟ ꓥ ꓐꓯ ꓫꓵ꓿ ꓮ ꓡꓲ ꓠꓬꓲ ꓮ ꓟꓶ ꓠꓬ ꓮ ꓡꓲ ꓬꓰ ꓔ ꓐꓯ ꓕꓯ ꓕꓲ ꓚ ꓡꓰ ꓕꓲ ꓚ ꓗꓪ ꓠꓽ ꓖꓬ ꓫꓵ꓿ ꓠꓴ ꓕꓲ ꓚ ꓖꓰ ꓚꓴ ꓠꓬꓲ ꓚ ꓖꓰ ꓠꓲꓹ ꓟꓽ ꓫꓵ ꓡꓲ ꓚ ꓥꓪ ꓚ ꓖꓰ ꓖꓶ ꓠꓬꓲ ꓚ ꓖꓶ ꓠꓽ ꓡ ꓢ ꓚ ꓖꓶ ꓠꓽ ꓡ ꓡꓲ ꓚ ꓖꓶ ꓠꓽ ꓡ ꓠꓽ ꓦꓲ ꓠꓬꓲ ꓕꓲ ꓠꓬꓲ ꓟ ꓗꓪ ꓕꓱ ꓡꓱ ꓬꓰ ꓔ ꓫꓵ꓿ ꓚꓵ ꓚꓵ ꓐꓯ ꓕꓯ ꓕꓱ ꓟ ꓠꓬ ꓢꓲꓽ ꓫꓬ ꓕꓳ ꓶ ꓗꓪ ꓠꓬ ꓕꓱ ꓡꓱ ꓟꓽ ꓐꓯ ꓔ꓿ ꓖꓳ ꓡꓱ ꓟꓲ ꓡꓲꓽ ꓒꓲꓼ ꓕꓱ ꓡꓱ ꓔꓶꓸ ꓟ ꓬꓰ-ꓢꓴ ꓦꓬꓼ ꓠꓬꓲ ꓗꓪ ꓬꓰ-ꓢꓴ ꓛꓳꓽ ꓒꓯꓹ ꓐꓴ ꓡꓯꓼ ꓒꓯꓹ ꓟꓽ ꓞꓲꓹ ꓙꓳ ꓐꓯˍ ꓟ ꓥ꓿ ꓡꓯꓼ ꓒꓯꓹ ꓞꓲꓽ ꓢꓲ ꓜꓽ ꓠ ꓗꓹ ꓕꓲ ꓐꓱ ꓮ ꓟ ꓙꓵꓽ ꓗ ꓗꓪ ꓡꓰ ꓟꓽ ꓐꓯ ꓗꓷ ꓔ꓿ ꓪꓴꓸ ꓗꓷ ꓬꓲ ꓪꓽ ꓟꓲ ꓫꓵ ꓠ ꓕꓳ ꓶ ꓗꓪ ꓠꓲ ꓡꓯꓼ ꓒꓯꓹ ꓞꓲꓽ ꓢꓲ ꓜꓽ ꓠ ꓔ ꓥ ꓐꓱ ꓫꓵ꓿ ꓬꓰ-ꓢꓴ ꓡꓰ ꓐꓯˍ ꓟ ꓠꓬ ꓡꓴ ꓗꓶꓸ ꓞꓲꓽ ꓶ ꓬꓲ ꓕꓯꓽ ꓢꓲ ꓗꓪ ꓡꓰ ꓞꓲꓽ ꓟ ꓠꓬ ꓡꓲꓽ ꓜꓳ ꓔꓯ ꓮꓽ ꓘꓶꓸ ꓐꓲ ꓠ ꓫꓬꓹ ꓔ ꓟ ꓡꓰ ꓐꓰ ꓗꓹ ꓓꓴ ꓥ꓿ ꓮ ꓗ ꓠꓬꓲ ꓘꓴꓽ ꓠꓯꓸꓼ ꓟꓽ ꓞꓲꓽ ꓥ ꓕꓲ ꓐꓱ ꓫꓵ ꓥ꓿ ꓬꓲ ꓘꓴꓽ ꓠꓯꓸꓼ ꓗꓪ ꓡꓲꓽ ꓜꓳ ꓮ ꓠꓬꓲ ꓐꓲ ꓠ ꓫꓬꓹ ꓔ ꓖꓶ ꓬꓲ ꓘꓴꓽ ꓠꓬꓲ ꓬꓲ ꓛꓵꓽ ꓛꓵꓽ ꓡꓰ ꓟ ꓡꓰ ꓙꓳˍ ꓥ꓿ ꓠꓴ ꓪꓽ ꓠꓲꓹ ꓟ ꓠꓬ ꓖꓳ ꓟ ꓡꓰ ꓐꓰ ꓗꓹ ꓥ ꓐꓱ ꓫꓵ ꓥ꓿ ꓒꓵꓽ ꓒ ꓡꓲ ꓟꓬ ꓛꓳˍ ꓟꓲ ꓠꓲꓹ ꓟ ꓔꓯ ꓟꓽ ꓫꓬ ꓡꓰ ꓝꓲ꓾ ꓠꓲꓹ ꓟ ꓔꓯ ꓢꓲꓽ ꓫꓬ ꓡꓰ ꓝꓲ ꓟ ꓠꓬ ꓪꓴ-ꓢ ꓐꓯ ꓘꓶ ꓕꓱ ꓟ ꓡꓰ ꓥ ꓥ꓿ ꓝꓮꓲ ꓪꓽ ꓔꓯ ꓮ ꓟꓶ ꓕꓲ ꓟ ꓙꓳˍ ꓟ ꓠꓬ ꓖ-ꓟ-ꓣ ꓕꓱ ꓡꓱ ꓐꓯˍ ꓥ꓿ ꓖ-ꓟ-ꓣ ꓕꓳ ꓶ ꓟ ꓠꓲ ꓟꓸ ꓟꓲ ꓒꓶꓻ ꓕꓳ ꓶ꓾ ꓟꓲ ꓫꓵꓽ ꓠ ꓔꓯ ꓒꓶꓻ ꓔ ꓟ꓾ ꓙꓵꓽ ꓗ ꓕꓳ ꓶ ꓔꓯ ꓒꓶꓻ ꓔ ꓟ꓾ ꓘꓶꓽ ꓫꓵꓽ ꓡꓱ ꓔꓯ ꓒꓶꓻ ꓔ ꓟ ꓟꓸ ꓟꓲ ꓒꓶꓻ ꓕꓳ ꓶ꓿ ꓮ ꓡꓲ ꓟꓲ ꓘꓶꓽ ꓫꓵꓽ ꓫꓵꓽ ꓠꓬ ꓟꓽ ꓙꓳ꓿ ꓪꓴ-ꓢ ꓔꓯ ꓟꓳꓸ ꓬꓲ ꓪꓽ ꓠꓬ ꓕꓱ ꓡꓱ ꓐꓯˍ ꓥ꓿ ꓪꓴ-ꓢ ꓠꓬ ꓕꓲ ꓔꓲꓸˍ ꓟ ꓪꓴ-ꓢ ꓥꓳ ꓕꓱ ꓡꓱ ꓐꓯˍ ꓥ꓿ ꓣꓳꓽ ꓡꓰ ꓐꓰ ꓔꓲ ꓙꓰˍ ꓥꓳ꓿ ꓪꓴ-ꓢ ꓠꓬ ꓕꓲ ꓔꓲꓸˍ ꓟ ꓪꓴ-ꓢ ꓥꓳ꓿ ꓬꓲ ꓟꓲ ꓠꓬ ꓬꓲꓻ ꓧꓳꓽ ꓧꓪꓽ ꓥ꓿ ꓕꓲ ꓞꓲꓼ ꓕꓲ ꓑ ꓢꓯꓸ ꓔꓬ ꓢꓴ ꓥ꓿ ꓫꓸ ꓢꓴ ꓟꓶꓼ ꓢꓴ ꓔꓯ ꓫꓱꓸ ꓤ ꓢꓴ ꓥ ꓕꓱ ꓡꓱ ꓐꓯ ꓔ ꓥ꓿ ꓞꓳ ꓤ ꓔꓯ ꓟꓳꓸ ꓐꓯ ꓕꓯ ꓠꓬ ꓞꓳ ꓤ ꓠꓬ ꓪꓴ-ꓢ ꓡꓰ ꓚꓰꓼ ꓔ ꓫꓵꓽ ꓥ꓿ ꓮ ꓕꓯ ꓞꓳ ꓤ ꓠꓯꓸꓼ ꓗꓪ ꓠꓬ ꓟꓳꓻ ꓓꓻ ꓟ ꓙꓳ꓾ ꓟꓳꓻ ꓟꓽ ꓓꓻ ꓟ ꓙꓳ ꓕꓱ ꓐꓯ ꓫꓵꓽ ꓥ꓿ ꓟꓳꓻ ꓓꓻ ꓟ ꓐꓯˍ ꓟ ꓗꓳ ꓓꓱꓽ ꓕꓱ ꓟ ꓔꓯ ꓐꓯ ꓫꓵꓽ꓿ ꓠꓱꓸ ꓦꓱꓽ ꓗꓪ ꓙꓳ ꓚꓰꓼ ꓔ ꓟ ꓗꓳ ꓓꓱꓽ ꓐꓰ ꓪꓴ-ꓢ ꓡꓰ ꓦ ꓔ ꓟ ꓢꓯꓼ꓾ ꓪꓴ-ꓢ ꓢꓯꓼ ꓦ ꓔ ꓟ ꓕꓱ ꓠꓬꓲꓽ ꓫꓵꓽ ꓙꓳ ꓥ ꓕꓱ ꓡꓱ ꓐꓯ ꓫꓵꓽ ꓥ ꓥ꓿ ꓬꓰ-ꓢꓴ ꓔꓯ ꓟꓳꓸ ꓛꓲ ꓡ ꓕꓯ ꓬꓲ ꓪꓽ ꓡꓰ ꓐꓯˍ ꓟ ꓠꓬꓲ ꓬꓰ-ꓢꓴ ꓠꓬ ꓟꓷꓽ ꓠꓷꓹ ꓝꓸ ꓘꓶꓽ ꓗꓪ ꓐꓯ ꓔ ꓟ ꓟꓲ-ꓢ-ꓬ ꓟꓽ ꓥ ꓕꓱ ꓡꓱ ꓐꓯˍ ꓫꓵꓽ ꓥ꓿ ꓮ ꓡꓲꓳ ꓐꓯ ꓠꓬ ꓬꓲ ꓪꓽ ꓥꓳ ꓡꓳꓸ ꓔꓬ ꓟ ꓠꓬ ꓟꓯꓼ ꓓꓶꓽ ꓡꓯꓽ ꓘꓳ ꓢꓴ ꓣꓳ ꓟ ꓟꓯꓼ ꓔꓯ ꓓꓶꓽ ꓧꓪꓸ ꓡꓰ ꓝꓲ ꓢꓴ ꓕꓲ ꓣꓳ ꓔꓯ ꓥꓳ ꓡꓳꓸ ꓠꓬ ꓡꓯꓸ ꓟꓲ ꓬꓰ-ꓢꓴ ꓠꓬ ꓟꓯꓼ ꓓꓶꓽ ꓢꓴ ꓟꓽ ꓥ꓿ ꓔꓯ ꓥꓳꓽ ꓐꓯˍ ꓕꓯ ꓒꓲ-ꓡ ꓡꓰ ꓕꓲ ꓠ ꓠꓬꓲˍ ꓥ ꓬꓰ-ꓢꓴ ꓔꓯ ꓠꓴ ꓬꓴ-ꓔ ꓡ ꓞꓳ ꓪ ꓔꓲ ꓥ ꓡ ꓕꓱ ꓡꓱ ꓐꓯˍ ꓕꓯ ꓬꓰ-ꓢꓴ ꓡꓰ ꓮ ꓡꓲ ꓐꓯ ꓖꓶˍ ꓥ ꓡꓳ ꓙꓳ ꓥ꓿ ꓠꓴ ꓐꓯˍ ꓟ ꓜꓳꓽ ꓡꓰꓳ ꓥꓳ ꓕꓱ ꓡꓱ ꓐꓯˍ ꓫꓵꓽ꓿ ꓖꓳ ꓡꓱ ꓟꓲ ꓥꓪ ꓗꓴꓷꓼ ꓠꓬ ꓟꓲ ꓠꓯ ꓕꓱ ꓟ ꓗꓪ ꓟꓽ ꓥ ꓓꓴ꓿ ꓟꓲ ꓠꓯ ꓕꓱ ꓟ ꓗꓪ ꓥꓪ ꓗꓴꓷꓼ ꓟꓽ ꓥ꓿ ꓟꓲ ꓠꓯ ꓕꓱ ꓟ ꓗꓪ ꓥꓪ ꓗꓴꓷꓼ ꓥ ꓐ ꓠꓬ ꓠꓴ ꓪꓽ ꓥꓪ ꓔꓯ ꓣꓴ ꓟꓽ ꓐ ꓡ꓿ ꓟꓴꓽ ꓗꓪ ꓗꓪ ꓟ ꓟꓯꓼ ꓜꓴ ꓓꓽ ꓟ ꓡ ꓢꓲ ꓓꓶꓽ ꓡ ꓥꓳ ꓕꓱ ꓐꓯˍ ꓫꓵꓽ ꓥ꓿ ꓟꓴꓽ ꓗꓪ ꓟꓯꓼ ꓜꓴ ꓡꓰ ꓓꓶꓽ ꓗꓷ ꓫꓵꓽ ꓠꓴ ꓪꓽ ꓟꓸ ꓟꓲꓽ ꓵ ꓟꓶˍ ꓟꓽ ꓵ ꓟꓶˍ꓿ ꓬꓲ-ꓢ-ꓬ ꓦꓬꓼ ꓠꓬꓲ ꓗꓪ ꓧꓷꓹ ꓫꓵ ꓘꓶꓻ ꓬꓯꓼ ꓪ ꓔꓲ ꓕꓱ ꓟ ꓔꓯ ꓬꓹ-ꓫꓵ ꓟꓯꓼ ꓡꓰ ꓕꓱ ꓡꓱ ꓚꓳꓸ ꓡ ꓥ ꓥ ꓢꓲ ꓠꓯ ꓘꓶꓻ ꓟꓯꓼ ꓡꓰ ꓚꓳꓸ ꓡ ꓕꓯ ꓬꓲ ꓘꓴꓽ ꓠꓯꓸꓼ ꓗꓪ ꓪ ꓔꓲ ꓒ ꓕꓱ ꓟ ꓠꓬ ꓮꓽ ꓘꓶꓸ ꓙꓳ ꓡꓰꓳ ꓥ꓿ ꓮꓽ ꓘꓶꓸ ꓙꓳ ꓡꓰˍ ꓟꓲ ꓬꓲ-ꓢ-ꓬ ꓡꓰ ꓐꓯˍ ꓟ ꓠꓬ ꓙꓳ ꓟꓽ ꓛꓲ꓿ ꓚꓬ ꓚꓬꓴ ꓕꓲ ꓕꓶˍ ꓟꓲ ꓟꓽ ꓐꓶ ꓡ꓿ ꓛꓲ ꓒꓯꓹ ꓕꓲ ꓐꓽ ꓟꓲ ꓟꓽ ꓕꓳꓼ ꓡ ꓕꓲ ꓐꓯˍ ꓫꓵꓽ꓿ ꓮ ꓕꓯ ꓫꓬꓹ ꓠꓯꓼ ꓛꓲ ꓕꓯ ꓬꓹ-ꓫꓵ ꓟꓯꓼ ꓟ ꓟꓽ ꓔꓬ ꓖꓴ꓿ 185000 ꓮꓽ ꓙꓵ ꓡꓱꓸꓼ ꓫꓵꓻ ꓖꓴ ꓡꓳ꓿ ꓪ ꓔꓲ ꓒ ꓠꓬ ꓟꓽ ꓫꓵꓻ ꓖꓶ ꓬꓲ ꓟꓵꓽ ꓗꓪ ꓘꓰꓹ ꓙꓰꓳ꓿ ꓡ ꓟꓽ ꓑꓶꓸꓳ꓿ ꓔꓯ ꓟ ꓪꓴ-ꓢ ꓟꓯꓼ ꓡꓰ ꓬꓰ ꓫꓵꓽ ꓥ ꓥ꓿ ꓣꓳ ꓟ ꓟꓯꓼ ꓔꓯ ꓟꓲ ꓪꓴ-ꓢ ꓟꓯꓼ ꓕꓱ ꓡꓱ ꓬꓰ ꓐ ꓡ꓿ ꓟꓴꓽ ꓗꓪ ꓝꓲ ꓓꓴ ꓟꓯꓼ ꓜꓴ ꓡꓰ ꓓꓶꓽ ꓧꓪꓸ ꓡꓰ ꓝꓲ ꓐ ꓡ꓿ ꓖꓳ ꓡꓱ ꓟꓲ ꓬꓰ-ꓢꓴ ꓠꓬ ꓬꓲ ꓟꓯꓼ ꓕꓱ ꓟ ꓔꓯ ꓟꓽ ꓘꓴ ꓔ ꓠꓴ꓿ ꓮꓸ ꓫꓵ ꓑꓶꓸ ꓓꓴ ꓐꓯ ꓠꓬ ꓬꓲ ꓗꓴꓷꓼ ꓕꓱ ꓟ ꓠꓬ ꓟꓲ ꓠꓯ ꓗꓪ ꓟ ꓟꓽ ꓥ꓿ ꓟꓲ ꓠꓯ ꓗꓪ ꓟ ꓪ ꓔꓲ ꓔꓯ ꓓꓶꓽ ꓡꓯꓽ ꓘꓳ ꓠꓹ ꓟ ꓟꓽ ꓥ꓿ ꓖꓳ ꓡꓱ ꓥ ꓠꓬ ꓙꓲ-ꓢꓴ ꓗꓴꓷꓼ ꓕꓱ ꓟ ꓠꓬ ꓮꓸ ꓫꓵ ꓥ꓿ ꓟꓴꓽ ꓗꓪ ꓗꓴꓷꓼ ꓠꓶꓽ ꓡꓳ ꓙꓳ꓾ ꓪꓴ-ꓢ ꓗꓴꓷꓼ ꓠꓶꓽ ꓡꓳ ꓙꓳ꓿ ꓠꓴ ꓪꓽ ꓕꓲ ꓐꓱ ꓠꓬ ꓟꓽ ꓫꓵ ꓫꓵ ꓓꓵꓽ ꓙꓽ ꓥꓳ ꓕꓱ ꓡꓱ ꓐꓯˍ ꓥ꓿ ꓬꓰ-ꓢꓴ ꓡꓰ ꓕꓱ ꓡꓱ ꓐꓯˍ ꓫꓵ꓿ ꓠꓴ ꓪꓽ ꓟꓽ ꓫꓵ ꓕꓯ ꓡꓰ ꓪꓴ-ꓢ ꓗꓴꓷꓼ ꓕꓱ ꓟ ꓛꓲ ꓡ ꓥꓳ ꓕꓱ ꓡꓱ ꓐꓯˍ ꓫꓵ꓿ ꓮ ꓡꓲ ꓠꓬ ꓡꓰ ꓕꓲ ꓟꓽ ꓟ ꓗꓷ ꓡꓰ ꓥ꓿ ꓟꓴꓽ ꓗꓪ ꓗꓴꓷꓼ ꓢꓴ ꓕꓴ ꓒꓲꓹ ꓓꓴ ꓕꓱ ꓟ ꓠꓬ ꓒꓲ-ꓕꓱ ꓔꓯ ꓖꓶ ꓦ ꓙꓳ꓿ ꓬꓰ-ꓢꓴ ꓡꓰ ꓕꓱ ꓡꓱ ꓐꓯˍ ꓥ꓿ ꓟ-ꓕꓲ 16 ꓕꓱ ꓗꓪ ꓖꓳ ꓡꓱ ꓠꓬ ꓗꓴꓷꓼ ꓕꓱ ꓟ ꓫꓵꓽ ꓔꓯ ꓐꓯ ꓔꓬ꓿ ꓘꓴ ꓜꓲ ꓞꓳ ꓕꓱ ꓟ ꓥ ꓙꓲ-ꓢꓴ ꓗꓴꓷꓼ꓿ ꓬꓲ ꓪ ꓔꓲ ꓟ ꓠꓬ ꓬꓰ-ꓢꓴ꓾ ꓬꓲ ꓪꓴꓸ ꓓꓵ ꓟ ꓠꓬ ꓬꓰ-ꓢꓴ꓿ ꓮ ꓕꓯ ꓙꓲ-ꓢꓴ ꓗꓴꓷꓼ ꓕꓱ ꓟ ꓠꓬ ꓕꓲ ꓟꓲ ꓠꓯ ꓡꓱꓸꓼ ꓗꓪ ꓙꓳ꓿ ꓠꓬꓲꓸ ꓠꓬꓲ ꓪꓴ-ꓢ ꓠꓬ ꓣꓳ ꓐꓰ ꓔꓬ꓾ ꓣꓳ ꓠꓯꓸꓼ ꓗꓪ ꓔꓬ꓾ ꓣꓳ ꓠꓬ ꓪꓴ-ꓢ ꓬꓲ ꓦꓲ꓿ ꓖꓳ ꓡꓱ ꓠꓬꓲ ꓙꓲ-ꓢꓴ ꓗꓴꓷꓼ ꓕꓱ ꓟ ꓠꓬ ꓦ ꓗꓪ ꓟ ꓗꓴꓷꓼ꓾ ꓡ ꓛꓴꓸ ꓔꓯꓹ ꓢꓲ ꓢꓰꓼ ꓡꓯꓽ ꓘꓳˍ ꓟ ꓗꓴꓷꓼ ꓟꓽ ꓥ ꓥ꓿ ꓖꓳ ꓡꓱ ꓠꓬꓲ ꓬꓲ ꓪꓽ ꓠꓬ ꓕꓱ ꓡꓱ ꓫꓵꓽ ꓔꓯ ꓥꓳ ꓡꓳꓸ ꓔꓬ ꓮ ꓟꓶˍ ꓟꓲ ꓬꓴ-ꓔ ꓡ ꓞꓳ ꓐꓴ ꓠꓬ ꓟꓯꓼ ꓓꓶꓽ ꓒ ꓔꓯ ꓥꓳ ꓡꓳꓸ ꓠꓬꓲ ꓥ ꓥ꓿ ꓢꓯꓼ ꓟꓬ ꓝꓸ ꓟ ꓔꓯ ꓟꓳꓸ ꓐꓯ ꓕꓯ ꓬꓴ-ꓔ ꓡ ꓞꓳ ꓐꓴ ꓙꓲ ꓚꓱꓹ ꓗꓪ ꓠꓬ ꓢꓯꓼ ꓟꓬ ꓝꓸ ꓫꓵꓽ ꓟꓽ ꓙꓳ꓿ ꓬꓲ ꓪꓽ ꓙꓲˍ ꓟ ꓠꓬ ꓚꓬꓴ ꓟꓶˍ ꓥ ꓕꓱ ꓡꓱ ꓐꓯ ꓫꓵꓽ꓾ ꓫꓴꓹ ꓣꓴ ꓟꓶˍ ꓥ꓿ ꓮ ꓕꓯ ꓫꓴꓹ ꓣꓴˍ ꓟ ꓕꓱ ꓟ ꓠꓬ ꓡꓰ ꓫꓵꓽ ꓔꓯ ꓐꓯ ꓔꓬ ꓐꓯ ꓕꓯ ꓟꓳ-ꓫꓲ ꓡꓰ ꓬꓲ-ꓙꓲ ꓟꓵꓽ ꓗꓪ ꓚꓳ ꓑꓸ ꓬꓲꓼ ꓢꓴ ꓐꓴ ꓔꓯ ꓬꓲ-ꓙꓲ ꓡꓰ ꓙꓲˍ ꓟ ꓗꓪ ꓐꓰ ꓫꓴꓹ ꓓꓳ ꓡ ꓟ ꓩꓴ ꓗꓷ ꓟ ꓕꓱ ꓟ ꓡꓰ ꓫꓵꓽ ꓔꓯ ꓐꓯ ꓔꓬ ꓫꓵꓽ꓿ ꓮ ꓕꓯ ꓬꓰ-ꓢꓴ ꓦꓬꓼ ꓠꓬꓲ ꓗꓪ ꓥ ꓟꓲ ꓬꓰ-ꓢꓴ ꓡꓰ ꓣꓳ ꓟ ꓡꓰ ꓙꓲˍ ꓟ ꓗꓪ ꓐꓰ ꓫꓴꓹ ꓣꓴ ꓠꓹ ꓟ ꓩꓴ ꓗꓷ ꓠꓹ ꓟ ꓕꓱ ꓟ ꓔꓯ ꓢꓲ ꓥꓳ ꓡꓳꓸ ꓫꓵꓽ꓿ ꓮ ꓕꓯ ꓢꓯꓼ ꓟꓬ ꓟꓶˍ ꓟ ꓟꓸ ꓟꓲ ꓠꓬ ꓬꓰ-ꓢꓴ ꓠꓯꓸꓼ ꓗꓪ ꓡꓰ ꓙꓳ꓿ ꓶꓼ ꓓꓳ ꓫꓱꓹ ꓓꓳ ꓠꓯꓸꓼ ꓗꓪ ꓡꓰ ꓙꓳ꓿ ꓬꓴ-ꓔ ꓢꓴ ꓬꓲ ꓪꓽ ꓬꓲ ꓧꓳꓽ ꓧꓪ ꓔꓯ ꓪꓴꓸ ꓓꓵ ꓕꓱꓼ ꓔꓬ ꓟꓲ ꓢꓯꓼ ꓟꓬ ꓝꓸˍ ꓟ ꓫꓴꓹ ꓣꓴˍ ꓟ ꓟꓽ ꓙꓳ꓿ ꓧꓪꓽ ꓗꓳꓸ ꓓꓵ ꓕꓲ ꓒꓳꓹ ꓗꓪ ꓩꓴ ꓗꓷ ꓟꓶˍ ꓟ ꓕꓱ ꓟ ꓔꓯ ꓡꓰ ꓬꓲ ꓪꓽ ꓥꓳ ꓡꓳꓸ ꓥ ꓥ꓿ ꓔꓯ ꓡꓯꓽ ꓧꓪ ꓥꓳ ꓥ꓿ ꓮ ꓕꓱ ꓟ ꓡꓰ ꓐꓰ ꓪꓴ-ꓢ ꓔꓯ ꓟꓳꓸ ꓬꓴ-ꓔ ꓡ ꓞꓳ ꓐꓴ ꓬꓴ-ꓔ ꓢꓴ ꓪꓴ-ꓢ ꓔꓯ ꓟꓳꓸ ꓠꓬ ꓪꓴ-ꓢ ꓠꓬ ꓦ ꓥ ꓡꓳ ꓕꓱ ꓡꓱ ꓐꓯˍ ꓥ ꓥ꓿ ꓪꓽ ꓠꓬꓲ ꓖꓴ ꓡꓰ ꓟ ꓬꓲ ꓧꓳꓽ ꓧꓪ꓿ ꓦ ꓥ ꓪꓽ ꓠꓬꓲ ꓖꓴ ꓡꓰ ꓟ ꓬꓲ ꓧꓳꓽ ꓧꓪ ꓥ ꓕꓱ ꓡꓱ ꓐꓯˍ ꓬꓲ ꓥ꓿ ꓬꓴ-ꓔ ꓢꓴ ꓙꓲ ꓚꓱꓹ ꓪꓴ-ꓢ ꓠꓬ ꓦ ꓥ ꓡꓳ꓿ ꓪꓽ ꓠꓬꓲ ꓖꓴ ꓡꓰ ꓟ ꓪꓴ-ꓢ ꓥ꓾ ꓬꓲ ꓧꓳꓽ ꓧꓪ ꓪꓴ-ꓢ ꓥ ꓡꓳ꓿ ꓪꓴ-ꓢ ꓟꓬꓱ ꓔꓯ ꓮꓽ ꓔꓳ ꓔ ꓞꓷꓹ꓾ ꓪꓴ-ꓢ ꓟꓬꓱ ꓔꓯ ꓒꓵꓽ ꓐꓯˍ ꓟ ꓕꓱ ꓕꓲ ꓟꓬꓱ ꓥ ꓥ꓿ ꓪꓴ-ꓢ ꓐꓯˍ ꓟ ꓕꓱ ꓕꓲ ꓟꓬꓱ ꓔꓯ ꓟꓽ ꓐꓯ ꓔꓬ ꓥ꓿ ꓪꓴ-ꓢ ꓐꓯˍ ꓟ ꓕꓱ ꓕꓲ ꓟꓬꓱ ꓠꓬ ꓮꓸ ꓫꓵˍ ꓟꓲ ꓬꓰ ꓐ ꓡ ꓟ ꓪꓴ-ꓢ꓾ ꓪꓽ ꓠꓬꓲˍ ꓟ ꓪꓴ-ꓢ꓾ ꓟꓽ ꓙꓳ ꓟ ꓔꓯ ꓙꓳ ꓡ ꓝꓲˍ ꓟ ꓪꓴ-ꓢ꓿ ꓡꓯꓸ ꓟꓲ ꓬꓲ ꓧꓳꓽ ꓧꓪ ꓐꓯˍ ꓕꓯ ꓠꓬ ꓘꓶꓽ ꓫꓵꓼ ꓖꓶ ꓢꓴ ꓬꓲ ꓧꓳꓽ ꓧꓪ ꓪꓴ-ꓢ꓾ ꓙ ꓟꓳ ꓘꓶꓽ ꓖꓶ ꓢꓴ ꓬꓲ ꓧꓳꓽ ꓧꓪ ꓪꓴ-ꓢ꓿ ꓕꓱ ꓡꓱ ꓥ ꓠꓬꓲ ꓕꓱ ꓕꓲ ꓟꓬꓱ ꓔꓯ ꓪꓽ ꓠꓬ ꓘꓶꓸ ꓒꓵꓽˍ ꓥ ꓥ꓿ ꓱ'ˍ ꓟꓲ ꓟꓽ ꓱ'꓾ ꓬꓲ ꓧꓳꓽ ꓧꓪ ꓕꓱ ꓡꓱ ꓟꓽ ꓐꓯ ꓚꓰꓼ ꓬꓲ-ꓢꓷ-ꓡꓰ ꓐꓴ ꓬꓴ-ꓔ ꓡ ꓞꓳ ꓐꓴ ꓠꓬ ꓕꓱ ꓕꓲ ꓟꓬꓱ ꓟꓳꓻ ꓔ ꓑꓳꓸ ꓠꓬ ꓮ-ꓓꓳ-ꓠˍ ꓕꓱ ꓡꓱ ꓐꓯ ꓫꓵꓽ ꓥ꓿ ꓬꓲ ꓪꓽ ꓵˍ ꓕꓯ ꓮ-ꓓꓳ-ꓠˍ꓿ ꓮ-ꓓꓳ-ꓠˍ ꓐꓯˍ ꓕꓯ ꓠꓬ ꓢꓲ ꓒꓽ ꓕꓱ ꓡꓱ ꓐꓯ ꓫꓵꓽ ꓥ ꓥ꓿ ꓢꓲ ꓒꓽ ꓬꓲ ꓧꓪꓽ ꓧꓪꓽ꓾ ꓢꓲ ꓒꓽ ꓬꓲ ꓧꓪꓽ ꓧꓪꓽ꓿ ꓬꓴ ꓕꓳ ꓶ ꓪ ꓕꓱ ꓡꓱ ꓐꓯ ꓔ ꓟ ꓥ꓿ ꓢꓲ ꓒꓽ ꓐꓯˍ ꓟ ꓠꓬ ꓮ-ꓓꓳ-ꓠˍ꓿ ꓖꓳ ꓡꓱ ꓠꓬꓲ ꓬꓲ ꓧꓪꓽ ꓧꓪꓽ ꓟꓳꓻˍ ꓔ ꓑꓳꓸ ꓬꓲ ꓪꓽ ꓠꓬ ꓮ-ꓓꓳ-ꓠˍ ꓕꓱ ꓡꓱ ꓐꓯ ꓫꓵꓽ꓿ ꓮ ꓕꓯ ꓕꓳ ꓶ ꓐꓳ ꓢꓴ ꓐꓴ ꓐꓯ ꓘꓶꓽ ꓕꓲ ꓘꓶꓽ ꓟ ꓟꓳꓻ ꓡꓰ ꓕꓯ ꓚꓵ ꓚꓵ ꓐꓯ ꓕꓯ ꓬꓯꓼ ꓧꓼ ꓪꓽ ꓧꓼ ꓕꓱ ꓡꓯꓼ ꓡꓰ ꓙꓳ ꓫꓵꓽ ꓥ ꓥ꓿ ꓬꓯꓼ ꓧꓼ ꓪꓽ ꓧꓼ ꓕꓱ ꓡꓯꓼ ꓡꓰ ꓬꓲ ꓟ ꓝꓳꓹ ꓡꓲ ꓝꓳꓹ ꓡꓰ ꓥ ꓫꓵꓽ꓿ ꓮ ꓢꓴ ꓟꓽ ꓵ ꓗꓸ ꓠꓯꓸ ꓕꓳ ꓶ ꓡꓶꓸ ꓢꓴ ꓐꓴ ꓡꓰ ꓕꓱ ꓟ ꓔꓯ ꓬꓲ ꓧꓳꓽ ꓧꓪꓽ ꓕꓱ ꓡꓱ ꓐꓯ ꓗꓷ ꓫꓵꓽ ꓥ꓿ ꓬꓲ ꓢꓯꓼ ꓵ ꓠ ꓠꓹ ꓟ ꓬꓲ ꓢꓯꓼ ꓔꓳꓹ ꓗꓷ ꓫꓵꓽ꓿ ꓬꓲ ꓧꓳꓽ ꓧꓪꓽ ꓐꓯ ꓫꓵꓽ꓿ ꓡꓯꓸ ꓟꓲ ꓣꓳꓽ ꓢꓲ ꓐꓯ ꓫꓵꓽ ꓬꓲ-ꓢꓷ-ꓡꓰ ꓐꓴ ꓟꓽ ꓐꓯ ꓥ꓿ ꓬꓲ-ꓢꓷ-ꓡꓰ ꓐꓴ ꓠꓬ ꓬꓲ ꓧꓳꓽ ꓧꓪꓽ ꓐꓯˍ ꓟ ꓕꓱ ꓕꓲ ꓘꓶꓽ ꓔꓯ ꓪꓽ ꓟꓽ ꓵ ꓕꓯˍ ꓟꓲ ꓮ-ꓓꓳ-ꓠˍ ꓕꓱ ꓡꓱ ꓐꓯ ꓖꓶ ꓫꓵꓽ꓿ ꓮ ꓕꓳ ꓞꓳ ꓕꓱ ꓟ ꓟꓳꓻ ꓡꓰ ꓐꓯ ꓕꓯ ꓠꓬ ꓡꓯꓼ ꓒꓯꓹ ꓞꓲꓽ ꓡꓯꓼ ꓒꓯꓹ ꓞꓲꓽ ꓗꓷ ꓕꓯ ꓢꓲ ꓠꓬꓲ ꓬꓯꓼ ꓧꓼ ꓪꓽ ꓧꓼ ꓟ ꓐꓳ ꓕꓱ ꓡꓱ ꓬꓰ ꓫꓵꓽ꓿ ꓟꓽ ꓞꓲꓽ ꓞꓲꓽ ꓡꓰ ꓟꓽ ꓐꓳ꓿ ꓬꓲ ꓡꓲꓽ ꓛꓳˍ ꓟ ꓕꓱ ꓡꓱ ꓬꓰ ꓫꓵꓽ꓿ ꓮ ꓕꓱ ꓟ ꓠꓬ ꓪꓴ-ꓢ ꓥꓳ꓾ ꓬꓲ ꓧꓳꓽ ꓧꓪꓽ ꓥꓳ ꓕꓱ ꓡꓱ ꓐꓯ ꓫꓵꓽ ꓥ꓿ ꓢꓲꓽ ꓫꓬ ꓕꓳ ꓶ ꓗꓪ ꓡꓰ ꓮ ꓡꓲ ꓐꓯ ꓔ꓾ ꓪꓴ-ꓢ ꓟꓬ ꓣꓳ ꓙꓳ꓿ ꓪꓴ-ꓢ ꓠꓬ ꓐꓹ ꓐ ꓥ꓾ ꓮ ꓐꓲ ꓢꓲꓽ ꓫꓬ ꓟ ꓦ ꓥ ꓥ꓾ ꓢ ꓣꓳ ꓔꓲ ꓗꓳꓹ ꓓꓵꓽ ꓟ ꓪꓴ-ꓢ ꓣꓳ ꓟꓲ ꓕꓱ ꓡꓱ ꓙꓰˍ ꓥꓳ꓿ ꓢꓲꓽ ꓫꓬ ꓕꓳ ꓶ ꓗꓪ ꓕꓱ ꓡꓱ ꓐꓯ ꓔ ꓥꓳ꓿ ꓢꓯꓸ ꓔꓬ ꓟ ꓪꓴ-ꓢ ꓥ ꓥ꓿ ꓙꓵꓽ ꓗ ꓐꓯ ꓟ 6 ꓕꓱ 4 ꓝꓲ꓾ ꓠꓬꓲ ꓡꓱ ꓕꓳ ꓶ 13 ꓕꓱ 14 ꓝꓲ꓿ ꓬꓰ-ꓢꓴ ꓔꓯ ꓟꓳꓸ ꓬꓴ-ꓔ ꓢꓴ ꓪ ꓡꓰ ꓐꓯˍ꓿ ꓬꓰ-ꓢꓴ ꓠꓬ ꓙꓲˍ ꓟ ꓟꓸ ꓒ ꓥ꓿ ꓟꓸ ꓒ ꓥ ꓢꓲ ꓐꓱ ꓫꓵꓽ ꓥ꓿ ꓟꓷꓽ ꓠꓷꓹ ꓝꓸ ꓒ ꓥ ꓕꓱ ꓡꓱ ꓐꓱ ꓫꓵꓽ꓿ ꓬꓰ-ꓢꓴ ꓔꓯ ꓪꓽ ꓐꓯˍ ꓟ ꓠꓬ ꓟꓸ ꓒ ꓟꓷꓽ ꓠꓷꓹ ꓝꓸ ꓒ ꓕꓱ ꓐꓯ ꓫꓵꓽ ꓥ꓿ ꓪꓴꓸ ꓙꓰ ꓝꓲ ꓢꓴ ꓡꓰ ꓕꓱ ꓡꓱ ꓐꓯˍ꓿ ꓬꓴ-ꓔ ꓢꓴ ꓗꓪ ꓟ ꓡ ꓞꓳ ꓔꓯ ꓕꓱ ꓡꓱ ꓦ ꓡꓱ ꓢꓴ ꓒꓬꓱꓼ ꓡ ꓠꓹ ꓟ ꓧꓳꓽ ꓙꓰ ꓔꓬ ꓠꓬꓲ ꓥ꓿ ꓟꓯꓹ ꓣꓳ ꓕꓱ ꓡꓱ ꓦ ꓡꓱ ꓙꓰˍ ꓠꓬꓲ ꓪꓴꓸ ꓙꓰ ꓝꓲ ꓢꓴ ꓡꓰ ꓕꓱ ꓡꓱ ꓐꓯ ꓫꓵꓽ ꓥ꓿ ꓬꓴ-ꓔ ꓡ ꓞꓳ ꓐꓴ ꓠꓬ ꓬꓰ-ꓢꓴ ꓠꓬ ꓪꓴ-ꓢ ꓥ ꓟ ꓟꓲꓽ-ꓢ-ꓬ ꓥ ꓟ ꓔꓯ ꓬꓲ ꓪꓽ ꓟꓽ ꓙꓲ꓿ ꓮ ꓡꓲ ꓟꓲ ꓢꓲꓽ ꓫꓬ ꓕꓳ ꓶ ꓗꓪ ꓠꓬ ꓣꓳ ꓮ ꓡꓲ ꓙꓲ ꓔꓬ ꓬꓰ-ꓢꓴ ꓠꓬ ꓪꓴ-ꓢ ꓬꓲ ꓠꓬ ꓪꓴ-ꓢ ꓤ ꓔꓲ ꓥ꓿ ꓣꓳ ꓠꓬ ꓕꓱ ꓡꓱ ꓙꓲ ꓔꓬ ꓥ꓿ ꓬꓰ-ꓢꓴ ꓠꓬ ꓪꓴ-ꓢ ꓥꓳ꓾ ꓬꓰ-ꓢꓴ ꓠꓬ ꓪꓴ-ꓢ ꓤ ꓔꓲ ꓥꓳ꓿ ꓪꓴ-ꓢ ꓬꓲ ꓤ ꓥ ꓧꓪꓽ ꓗꓳ ꓓꓱ ꓒꓬꓱꓼ ꓡ ꓟ ꓥꓳ꓾ ꓚꓬꓴ ꓢꓲ ꓒꓽ ꓥꓳ ꓐꓰ ꓣꓳ ꓕꓱ ꓡꓱ ꓙꓲ ꓔꓬ ꓥꓳ꓿ ꓬꓳ-ꓦ 1 ꓕꓱ 14 ꓝꓲꓸ ꓥ꓾ ꓗꓳ-ꓡꓳ-ꓫꓵ 1 ꓕꓱ 15 ꓗꓪ ꓐꓰ 17꓾ 1 ꓬꓳ-ꓦ 2 ꓕꓱ 22 ꓝꓲꓸ꓿ ꓡ ꓞꓳ ꓔꓯ ꓟꓳꓻ ꓡꓰ ꓐꓯˍ꓿ ꓡ ꓞꓳ ꓠꓬ ꓬꓲ ꓔꓱꓹ ꓫꓵ ꓗꓪ ꓟ ꓡ ꓞꓳ ꓥ ꓣꓳ꓿ ꓙꓲˍ ꓟ ꓗꓷ ꓟꓽ ꓥ꓾ ꓟꓽ ꓙꓲˍ ꓟ ꓗꓷ ꓟꓽ ꓥ꓾ ꓔꓱꓹ ꓫꓵ ꓗꓪ ꓙꓳ ꓫꓵ꓿ ꓡ ꓞꓳ ꓠꓬ ꓔꓱꓹ ꓫꓵ ꓗꓪ ꓔꓬ ꓫꓵ ꓥ꓿ ꓙꓲꓽ ꓗ ꓛꓳˍ ꓠꓬ ꓙꓲˍ ꓟ꓾ ꓙꓲꓽ ꓗ ꓟꓽ ꓛꓳˍ ꓠꓬ ꓥꓶˍ ꓟ ꓕꓱ ꓡꓱ ꓐꓯˍ ꓫꓵ ꓥ꓿ ꓡ ꓞꓳ ꓕꓱ ꓟ ꓠꓬ ꓔꓱꓹ ꓫꓵ ꓗꓪ ꓔꓬ ꓢꓴ ꓥ꓿ ꓙꓲˍ ꓟ ꓬꓰˍ ꓟ ꓠꓬ ꓙꓲꓽ ꓗ ꓛꓳ ꓥ꓾ ꓙꓲꓽ ꓗ ꓟꓽ ꓛꓳ ꓠꓬ ꓥꓶˍ ꓟ ꓬꓰ ꓓꓳ ꓡ꓿ ꓖꓳ ꓡꓱ ꓠꓬꓲ ꓙꓲꓽ ꓗ ꓛꓳˍ ꓠꓬ ꓙꓲˍ ꓟ ꓬꓰ꓾ ꓙꓲꓽ ꓗ ꓟꓽ ꓛꓳˍ ꓠꓬ ꓥꓶˍ ꓟ ꓬꓰˍ ꓥ ꓕꓱ ꓡꓱ ꓐꓯˍ ꓫꓵ ꓥ꓿ ꓢꓲꓽ ꓫꓬ ꓕꓳ ꓶ ꓗꓪ ꓠꓬ ꓡꓰ ꓐꓯ ꓔ꓾ ꓡ ꓞꓳ ꓠꓬ ꓪꓴ-ꓢ ꓔꓯ ꓐꓰ ꓧꓹ ꓙꓰꓳ ꓠꓴ꓿ ꓢꓲꓽ ꓫꓬ ꓕꓳ ꓶ ꓗꓪ ꓠꓬ ꓪꓴ-ꓢ ꓔꓯ ꓧꓹ ꓙꓰꓳ ꓐꓯˍ ꓥ꓿ ꓮꓸ ꓫꓵ ꓑꓶꓸ ꓓꓴ ꓥ꓾ ꓪꓴ-ꓢ ꓕꓵꓼ ꓪ ꓔꓯ ꓛꓳˍ ꓟꓽ ꓛꓳ ꓥ꓿ ꓪꓴ-ꓢ ꓕꓵꓼ ꓪ ꓔꓯ ꓟꓽ ꓛꓳ꓾ ꓪꓴ-ꓢ ꓔꓯ ꓐꓰ ꓧꓹ ꓙꓰꓳ꓿ ꓪꓴ-ꓢ ꓒꓬꓱꓽ ꓙꓳˍ꓾ ꓡ ꓞꓳ ꓠꓬ ꓥ ꓪꓴ-ꓢ ꓒꓬꓱꓽ ꓙꓳˍ꓿ ꓖꓳ ꓡꓱ ꓟꓲ ꓪꓴ-ꓢ ꓒꓬꓱꓽ ꓕꓱ ꓟ ꓡꓰ ꓗꓷ ꓡꓰꓳ꓿ ꓐꓬ ꓡꓰꓳ ꓕꓱ ꓐꓯˍ ꓫꓵ ꓥ꓿ ꓡ ꓞꓳ ꓠꓬ ꓪꓴ-ꓢ ꓔꓯ ꓫꓱꓸ꓿ ꓖꓳ ꓡꓱ ꓟꓲ ꓪꓴ-ꓢ ꓔꓯ ꓫꓱꓸ ꓟ ꓬꓲ ꓒꓬꓱꓽ ꓕꓱ ꓟ ꓐꓬ ꓡꓰꓳ꓿ ꓝꓴꓲ ꓡꓰ ꓐꓬ ꓡꓰ ꓝꓴ ꓕꓱ ꓡꓱ ꓐꓯˍ ꓫꓵ ꓥ꓿ ꓖꓳ ꓡꓱ ꓟꓲ ꓪꓴ-ꓢ ꓠꓲꓹ ꓠꓵˍ ꓟꓽ ꓠꓲꓹ ꓠꓵˍ꓾ ꓠꓲꓹ ꓠꓵˍ ꓢꓲꓽ ꓥ꓿ ꓟꓲ ꓠꓯ ꓡ ꓞꓳ ꓔꓯ ꓠꓲꓹ ꓠꓵˍ ꓥ ꓣꓳ꓿ ꓖꓳ ꓡꓱ ꓟꓲ ꓠꓵ ꓠꓲꓹ ꓕꓱ ꓟ ꓬꓰ-ꓢꓴ ꓔꓯ ꓙꓲ ꓕꓯꓽ ꓢꓲ ꓘꓴꓻ ꓣꓴ ꓟꓶˍ ꓥ ꓥ꓿ ꓮꓽ ꓟ ꓔꓯ ꓟꓲ ꓪꓴ-ꓢ ꓠꓲꓹ ꓠꓵ ꓔꓬ ꓟꓲ ꓙꓵꓻ ꓠꓲꓹ꓾ ꓬꓰ-ꓢꓴ ꓔꓯ ꓙꓲˍ ꓟ ꓙꓵꓻ ꓠꓲꓹ ꓟꓽ ꓙꓳ ꓐꓷˍ ꓠꓬ ꓠꓵ ꓠꓲꓹ ꓕꓱ ꓟ ꓟꓽ ꓘꓴꓻ ꓣꓴ ꓟꓶ ꓥ꓿ ꓑ ꓫꓬꓼ ꓵ 23 ꓕꓱ 19꓾ ꓣꓳ-ꓟ 3 ꓕꓱ 23 ꓝꓲꓸ꓾ ꓟꓴꓽ ꓖꓪ 8 ꓕꓱ 5 ꓝꓲꓸ 6 ꓝꓲꓸ꓿ ꓝꓴꓲ ꓔꓯ ꓟꓳꓻ ꓡꓰ ꓐꓯ ꓔ꓿ ꓬꓴ-ꓔ ꓡ ꓞꓳ ꓐꓴ ꓡꓰ ꓐꓯ ꓝꓴꓲ ꓔꓯ ꓟꓳꓻ꓿ ꓬꓴ-ꓔ ꓡ ꓞꓳ ꓐꓴ ꓡꓰ ꓐꓯˍ ꓟ ꓠꓬ ꓝꓴꓲ ꓕꓱ ꓟ ꓠꓬ ꓙꓵꓽ ꓗ ꓔꓯ ꓛꓬꓻ ꓡꓰ ꓟ ꓥ ꓕꓱ ꓡꓱ ꓐꓯˍ ꓥ꓿ ꓙꓵꓽ ꓗ ꓔꓯ ꓛꓬꓻ ꓡꓰ ꓟ ꓠꓬ ꓝꓴꓲ꓿ ꓝꓴꓲ ꓠꓬ ꓡ ꓞꓳ ꓡꓰ ꓬꓲ ꓓꓳ ꓡ ꓟ ꓫꓱꓽ ꓥ ꓕꓱ ꓡꓱ ꓐꓯ ꓫꓵꓽ ꓥ꓿ ꓬꓴ-ꓔ ꓡ ꓞꓳ ꓐꓴ ꓡꓰ ꓮ ꓡꓲ ꓐꓯ ꓠꓬ ꓙꓵꓽ ꓗ ꓔꓯ ꓛꓬ ꓡꓰ ꓕꓯ ꓝꓴꓲ꓾ ꓙꓵꓽ ꓗ ꓔꓯ ꓛꓬ ꓡꓰ ꓟ ꓠꓬ ꓡ ꓞꓳ ꓬꓲ ꓫꓱꓹ ꓕꓱ ꓡꓱ ꓐꓯ ꓫꓵꓽ ꓥ꓿ ꓕꓽ ꓬꓰ ꓐꓯˍ ꓟ ꓔꓯ ꓬꓰ ꓠꓲꓹ ꓫꓵˍ ꓟ ꓬꓲ ꓫꓱꓹ ꓙꓳ ꓟꓽ ꓙꓳ꓿ ꓙꓳˍ ꓥ꓿ ꓠꓱ ꓕꓯ ꓡꓰ ꓥꓳ ꓥ꓿ ꓪꓴ-ꓢ ꓡꓰ ꓕꓽ ꓜꓽ ꓕꓱ ꓡꓱ ꓐꓯ ꓕꓯ ꓜꓽ ꓗꓷꓳ꓿ ꓮ ꓟꓶˍ ꓟꓲ ꓕꓱ ꓡꓱ ꓥꓳ꓿ ꓕꓽ ꓬꓰ ꓕꓽ ꓬꓰ ꓐꓯˍ ꓟ ꓔꓯ ꓡ ꓞꓳ ꓠꓬ ꓮꓽ ꓗꓷ ꓬꓰ ꓠꓲꓹ ꓫꓵˍ ꓬꓲ ꓫꓱꓹ ꓕꓱ ꓡꓱ ꓙꓳˍ꓿ ꓮꓽ ꓠꓱˍ ꓟꓲ ꓕꓱ ꓡꓱ ꓥꓳ꓿ ꓢꓲꓽ ꓫꓬ ꓕꓳ ꓶ ꓗꓪ ꓝꓴꓲ ꓐꓯˍ ꓟ ꓠꓬ ꓫꓵꓽ ꓥ꓿ ꓝꓴꓲ ꓠꓬ ꓪꓴ-ꓢ ꓔꓶ ꓙꓱꓼ ꓔꓯ ꓧꓶꓸ ꓡꓰ ꓝꓲˍ ꓟ꓾ ꓪꓴ-ꓢ ꓕꓵꓼ ꓪ ꓔꓯ ꓛꓬꓻ ꓡꓰˍ ꓟ꓾ ꓪꓴ-ꓢ ꓟꓲ ꓓꓳꓽ ꓔꓯ ꓮ ꓡꓲ ꓗꓷ ꓡꓰ ꓝꓲˍ ꓝꓴꓲ ꓕꓱ ꓟ ꓡꓰ ꓐꓬ ꓡꓰ ꓝꓲˍ ꓥ ꓥ꓿ ꓪꓴ-ꓢ ꓡꓰ ꓝꓴꓲ ꓟꓽ ꓙꓳ ꓟ ꓗꓪ ꓚꓰꓼ ꓔ ꓟ ꓔꓯ ꓐꓬ ꓡꓰ ꓛꓲꓽ ꓡꓰ ꓝꓲˍ ꓟ ꓕꓱ ꓟ ꓠꓬ ꓝꓴꓲ ꓕꓱ ꓟ ꓑꓶꓸ ꓓꓴ ꓥꓳ꓿ ꓪꓴ-ꓢ ꓔꓯ ꓐꓰ ꓧꓹ ꓙꓰ ꓝꓲˍ ꓥ꓿ ꓐꓯ ꓟꓴ ꓗꓪ ꓓꓵꓽ ꓡꓰ ꓝꓲˍ ꓕꓱ ꓟ ꓓꓯꓽ ꓢꓲ ꓗꓪ ꓥ꓿ ꓝꓴꓲ ꓠꓯꓸꓼ ꓗꓪ ꓔꓬ ꓢꓴ ꓠꓬ ꓪꓴ-ꓢ ꓐꓯ ꓟꓴ ꓗꓪ ꓓꓵꓽ ꓡꓰˍ꓿ ꓖꓳ ꓡꓱ ꓟꓲ ꓖꓼ ꓖꓶ ꓟꓶ ꓠꓹ ꓟ ꓡꓰ ꓠ ꓗꓹ꓾ ꓬꓰ-ꓢꓴ ꓔꓯ ꓙꓲ ꓠ ꓗꓹ ꓥ ꓥ꓿ ꓠꓲꓹ ꓟ ꓡꓶꓸ ꓢꓲ ꓠꓬꓲ ꓬꓰ-ꓢꓴ ꓔꓯ ꓙꓲ ꓠ ꓗꓹ꓿ ꓟꓸ ꓟꓲ ꓝꓲꓸ ꓟ-ꓕꓲ 5 ꓕꓱ 48꓾ ꓬ-ꓗꓴ 4 ꓕꓱ 17꓾ ꓬꓲ-ꓢ-ꓬ 59 ꓕꓱ 2 ꓝꓲꓸ꓿ ꓢꓯꓼ ꓟꓬ ꓝꓸ ꓟ ꓔꓯ ꓟꓳꓸ꓿ ꓬꓴ-ꓔ ꓢꓴ ꓗꓪ ꓢꓯꓼ ꓟꓬ ꓝꓸ ꓟ ꓠꓬ ꓡꓱ ꓫꓵꓽ ꓥ꓿ ꓢꓳꓸ ꓕꓯ ꓣꓳ ꓐꓯ ꓗꓷ ꓥ꓿ ꓢꓯꓼ ꓟꓬ ꓝꓸ ꓟ ꓠꓬ ꓙꓵꓽ ꓗ ꓔꓯ꓾ ꓢꓯꓼ ꓟꓬ ꓝꓸ ꓟ ꓕꓱ ꓟ ꓠꓬ ꓙꓵꓽ ꓗ ꓔꓯ ꓒꓵꓽ ꓛꓳˍ ꓟ꓾ ꓪꓴ-ꓢ ꓐꓰ ꓙꓻ ꓡꓯꓽ ꓘꓳˍ ꓟ ꓕꓱ ꓟ ꓠꓯꓸꓼ ꓗꓪ ꓕꓱ ꓞꓹ ꓥ ꓥ꓿ ꓖꓳ ꓡꓱ ꓢꓲ ꓬꓲ ꓪꓽ ꓟꓬꓽ ꓠꓬꓲ ꓠꓬ ꓢꓯꓼ ꓟꓬ ꓝꓸ ꓟ ꓐꓯˍ ꓟ ꓕꓱ ꓟ ꓬꓲ ꓪꓽ ꓚꓲ ꓛꓬ ꓠꓯꓸꓼ ꓗꓪ ꓠꓬ ꓪꓴ-ꓢ ꓐꓰ ꓧꓳꓹ ꓡꓰ ꓝꓲˍ ꓟ ꓕꓱ ꓟ ꓥ ꓕꓱ ꓡꓱ ꓐꓯ ꓫꓵꓽ ꓥ꓿ ꓪꓴ-ꓢ ꓐꓰ ꓧꓳꓹ ꓡꓰˍ ꓟ ꓙꓵꓽ ꓗ ꓔꓯ ꓒꓵꓽ ꓛꓳˍ ꓟ ꓝꓮꓲ ꓠꓬ ꓪꓴ-ꓢ ꓡꓰ ꓣꓳ ꓔꓯ ꓫꓱꓸ ꓤˍ ꓟ꓾ ꓬꓰ-ꓢꓴ ꓡꓰ ꓣꓳ ꓔꓯ ꓐꓯ ꓖꓶ ꓡ ꓟ ꓠꓬ ꓢꓯꓼ ꓟꓬ ꓝꓸ ꓟ ꓕꓱ ꓟ ꓠꓬ ꓬꓰ-ꓢꓴ ꓫꓵꓻ ꓙˍ ꓟ ꓗꓪ ꓐꓰ ꓡꓰ ꓥ ꓕꓱ ꓡꓱ ꓐꓯˍ ꓥ꓿ ꓮ ꓡꓲ ꓐꓯ ꓠꓬ ꓙꓲ ꓫꓬ ꓢꓴ ꓗꓪ ꓣꓳ ꓦ ꓡꓱ ꓚꓱꓹ ꓗꓪ ꓐꓯˍ ꓟ ꓥ꓿ ꓙꓲ ꓫꓬ ꓢꓴ ꓕꓲ ꓣꓳ ꓟꓽ ꓙꓲ ꓫꓬ ꓢꓴ ꓐꓱ ꓶ ꓫꓵꓻ ꓙ ꓗꓷ ꓕꓯ ꓟꓽ ꓙꓲ ꓫꓬꓹ ꓢꓴ ꓠꓬ ꓙꓲ ꓫꓬꓹ ꓢꓴ ꓖꓳ ꓟ ꓔꓯ ꓙꓲˍ ꓟ ꓗꓪ ꓐꓰ ꓢꓯꓼ ꓟꓬ ꓗꓪ ꓓꓵꓽ ꓡꓰˍ ꓥ ꓕꓲ ꓐꓯ ꓕꓯ ꓬꓰ-ꓢꓴ ꓙꓲ-ꓢꓴ ꓝꓴꓲ ꓟꓽ ꓙꓳ ꓢꓴ ꓣꓳ ꓐꓱ ꓶ ꓫꓵꓻ ꓙ ꓗꓷ ꓟ ꓔꓯ ꓣꓳ ꓙꓲˍ ꓠꓬꓲ ꓝꓴꓲ ꓔꓯ ꓫꓬꓻ ꓡꓰ ꓢꓲ ꓙꓲ ꓫꓬꓹ ꓟ ꓒꓬꓱꓼ ꓡ ꓝꓲˍ ꓥ꓿ ꓪꓴ-ꓢ ꓐꓯ ꓟꓴ ꓗꓪ ꓐꓰˍ ꓟꓲ ꓡꓲꓹ ꓙꓰ ꓟꓶ ꓝꓲˍ ꓥ ꓕꓱ ꓡꓱ ꓐꓯ ꓫꓵꓽ ꓥ꓿ ꓡꓯꓸ ꓟꓲ ꓬꓴ-ꓔ ꓡ ꓞꓳ ꓐꓴ ꓐꓯˍ ꓟ ꓠꓬ ꓙꓵꓽ ꓗ ꓔꓯ ꓒꓵꓽ ꓛꓳ ꓪꓴ-ꓢ ꓐꓰ ꓙ ꓡꓯꓽ ꓘꓳ ꓕꓱ ꓡꓱ ꓢꓲ ꓠꓬꓲ ꓪꓴ-ꓢ ꓐꓰ ꓧꓳꓹ ꓡꓰˍ ꓟ ꓥ ꓕꓱ ꓡꓱ ꓐꓯ ꓫꓵꓽ꓿ ꓕꓲ ꓞꓲꓼ ꓕꓲ ꓑ ꓢꓯꓼ ꓟꓬ ꓔꓯ ꓪꓽ ꓠꓬꓲ ꓟꓽ ꓐꓯ ꓔꓬ ꓥ꓿ ꓮ ꓡꓲ ꓟꓲ ꓢꓲꓽ ꓫꓬ ꓕꓳ ꓶ ꓗꓪ ꓠꓬ ꓢꓯꓼ ꓟꓬ ꓕꓱ ꓟ ꓠꓬ ꓕꓲ ꓞꓲꓼ ꓕꓲ ꓑ ꓟ ꓢꓯꓼ ꓟꓬ ꓬꓰ-ꓢꓴ ꓗꓪ ꓐꓰ ꓟꓶˍ ꓟ ꓬꓰ-ꓢꓴ ꓗꓪ ꓐꓰ ꓙꓲ ꓫꓬꓹ ꓟ ꓑꓯꓹ ꓟꓶˍ ꓟ ꓬꓰ-ꓢꓴ ꓗꓪ ꓐꓰ ꓢꓲꓽ ꓫꓬꓹ ꓟ ꓒꓬꓱꓼ ꓡ ꓟ ꓕꓱ ꓟ ꓔꓯ ꓐꓯ ꓔ ꓥ ꓥ꓿ ꓣꓳ-ꓟ ꓕꓳ ꓶ 5 ꓕꓱ 1 ꓝꓲ 9 ꓝꓲ ꓗꓪ ꓐꓰ 10 ꓝꓲ ꓟꓴ ꓖꓶ ꓓꓴ 7 ꓕꓱ 9 ꓝꓲ ꓡ ꓠꓹ ꓟ ꓜꓶ ꓡ ꓠꓹ ꓟ ꓜꓶ ꓔꓯ ꓟꓳꓸ ꓐꓯ ꓙꓰˍ ꓕꓯ ꓒ-ꓡꓲ-ꓢꓷ ꓐꓴ ꓐꓰ ꓢ-ꓓꓴ-ꓗꓷ ꓐꓴ ꓟꓽ ꓫꓱꓸ ꓡꓯꓽ ꓘꓳ ꓙꓰ ꓥ꓿ ꓬꓴ-ꓔ ꓢꓴ ꓘꓴꓽ ꓠꓯꓸꓼ ꓗꓪ ꓒ-ꓡꓲ-ꓢꓷ ꓐꓴ ꓐꓯˍ ꓟ ꓠꓬ ꓫꓵꓻ ꓢꓴ ꓢꓯꓸ ꓡ ꓠꓴ ꓟꓴꓽ ꓗꓪ ꓝꓲ ꓓꓴ ꓖꓶ ꓙꓳˍ ꓠꓴ ꓕꓱ ꓐꓯ ꓫꓵ꓿ ꓢ-ꓓꓴ-ꓗꓷ ꓐꓴ ꓐꓯˍ ꓟ ꓠꓲ ꓫꓵꓻ ꓘꓶꓽ ꓕꓯ ꓠꓬ ꓖꓴ ꓡꓰꓳ꓿ ꓢꓯꓸ ꓬꓲꓼ ꓡ ꓟ ꓟꓽ ꓙꓳ ꓕꓱ ꓡꓱ ꓐꓯˍ ꓥ꓿ ꓟꓴꓽ ꓗꓪ ꓝꓲ ꓓꓴˍ ꓟꓲ ꓟꓽ ꓙꓳ ꓕꓱ ꓡꓱ ꓐꓯˍ ꓫꓵ꓿ ꓮ ꓑꓶꓸ ꓓꓴ ꓬꓰ-ꓢꓴ ꓦꓬꓼ ꓠꓬꓲ ꓗꓪ ꓬꓰ-ꓢꓴ ꓔꓯ ꓜꓻ ꓠꓬꓲ ꓢꓲ ꓠꓬꓲ ꓜꓽ ꓟꓶ ꓜꓽ ꓕꓲ ꓣꓳ ꓟ ꓠꓬ ꓬꓲ ꓬꓲꓼ ꓬꓲ ꓠꓬꓲ ꓫꓵꓽ ꓣꓳ ꓔꓯ ꓡꓯꓼ ꓒꓯꓹ ꓝꓸ ꓗꓷꓳ꓿ ꓮꓽ ꓙꓵ ꓡꓱꓸꓼ ꓫꓵꓻꓳ꓾ ꓜꓽ ꓟꓶ ꓜꓽ ꓖꓶ ꓫꓵꓻꓳ꓿ ꓮ ꓡꓲ ꓕꓲ ꓣꓳ ꓟ ꓦꓲ ꓢꓲ ꓟ ꓥ ꓐꓯ ꓫꓵꓽ ꓥ ꓡ ꓠꓹ ꓟ ꓕꓲ ꓜꓶꓻ ꓠꓬ ꓕꓽ ꓟ ꓢ-ꓓꓴ-ꓗꓷ ꓐꓴ ꓕꓱ ꓡꓱ ꓐꓯ ꓫꓵꓽ꓿ ꓢꓯꓸ ꓬꓲꓼ ꓡ ꓟ ꓔꓯ ꓟꓽ ꓙꓲ ꓠꓬꓲ ꓕꓱ ꓐꓯ ꓫꓵꓽ꓿ ꓮ ꓪꓽ ꓓꓵꓽ ꓙꓽ ꓟ ꓠꓬ ꓢꓯꓸ ꓬꓲꓼ ꓡ ꓠꓬ ꓜꓽ ꓟꓶ ꓜꓽ ꓕꓱ ꓟ ꓢꓯꓸ ꓬꓲꓼ ꓡ ꓞꓳ ꓑ ꓤ ꓖꓶ ꓙꓰ ꓢꓯꓸ ꓬꓲꓼ ꓡ ꓠꓬ ꓲ ꓢꓲ ꓒꓽ ꓟ ꓫꓵꓽ ꓣꓳ ꓗ ꓣꓳ ꓙꓽ ꓟꓶˍ ꓟ ꓥ꓿ ꓡꓯꓸ ꓟꓲ ꓬꓰ-ꓢꓴ ꓡꓰ ꓐꓯ ꓔꓯ ꓢꓯꓸ ꓬꓲꓼ ꓡ ꓢꓴ ꓠꓬ ꓦꓲ ꓢꓲ ꓒꓽ ꓦꓲ ꓢꓲ ꓟ ꓟꓽ ꓙꓳ ꓣꓳ꓿ ꓡꓯꓼ ꓒꓯꓹ ꓟꓽ ꓝꓸ ꓣꓳ ꓥ꓿ ꓤ ꓠꓱ ꓦꓱ ꓠꓬꓲ ꓡꓯꓼ ꓒꓯꓹ ꓝꓸ ꓠꓬꓲ ꓕꓱ ꓡꓱ ꓟꓽ ꓣꓳ꓿ ꓟꓴꓽ ꓗꓪ ꓝꓲ ꓓꓴ ꓐꓴˍ ꓡꓰ ꓐꓰ ꓗꓷ ꓡꓰˍ ꓥꓳ ꓕꓱ ꓡꓱ ꓐꓯˍ ꓥ꓿ ꓟꓴꓽ ꓗꓪ ꓝꓲ ꓓꓴ ꓠꓬ ꓟꓬꓽ ꓡ ꓐꓶꓻ ꓡ ꓟꓽ ꓠ ꓥ꓿ ꓠꓲꓸˍ ꓟꓲ ꓟꓽ ꓠꓲꓸ ꓡꓰ꓿ ꓮ ꓡꓲ ꓐꓯ ꓠꓬ ꓦꓱˍ ꓟꓲ ꓟꓽ ꓦꓱ ꓡ꓾ ꓫꓵꓻˍ ꓟꓲ ꓟꓽ ꓫꓵ꓿ ꓮ ꓕꓯ ꓢꓯꓸ ꓬꓲꓼ ꓡ ꓢꓴˍ ꓟꓲ ꓖꓳ ꓡꓱ ꓥꓳ ꓕꓱ ꓡꓱ ꓐꓯˍ ꓥ꓿ ꓢꓲꓽ ꓫꓬ ꓕꓳ ꓶ ꓗꓪ ꓠꓬ ꓡ ꓠꓹ ꓟ ꓜꓶꓻ ꓔꓯ ꓟꓳˍ ꓟꓲ ꓖꓳ ꓡꓱ ꓥꓳ꓿ ꓫꓵꓻ ꓢꓴ ꓠꓬ ꓢꓯꓸ ꓡ ꓥꓳ꓿ ꓡꓯꓼ ꓟꓲ ꓬꓰ-ꓢꓴ ꓔꓯ ꓙꓲꓽˍ ꓠꓬ ꓗꓪ ꓟꓸ ꓟꓲ ꓗꓪ ꓐꓯˍ ꓟ ꓥ꓿ ꓫꓵꓻ ꓢꓴ ꓢꓯꓸ ꓡ ꓕꓯ ꓬꓰ-ꓢꓴ ꓔꓯ ꓙꓲꓽˍ ꓐꓷˍ ꓠꓬ ꓟꓴꓽ ꓗꓪ ꓗꓪ ꓙꓰˍ ꓥꓳ꓿ ꓬꓰ-ꓢꓴ ꓔꓯ ꓟꓽ ꓙꓲ ꓐꓷˍ ꓠꓬ ꓛꓬꓼ ꓟꓵꓽ ꓗꓪ ꓙꓰˍ ꓥꓳ ꓥ꓿ ꓟꓳꓸ ꓖꓶ ꓓꓴ 20 ꓕꓱ 11 ꓗꓪ ꓐꓰ 15 ꓥ꓿ ꓢꓳꓸ ꓕꓯ ꓣꓳ ꓐꓳ ꓔꓬ ꓟ ꓥꓳ ꓥ꓿ ꓢꓲꓽ ꓫꓬ ꓕꓳ ꓶ ꓔꓯ ꓟꓳꓸ ꓬꓲ ꓪꓽ ꓡꓰ ꓐꓯˍ ꓘꓶꓽ ꓫꓵꓽ ꓡꓵꓺ ꓟ ꓓꓰꓽ ꓪꓴ-ꓢ ꓐꓯ ꓘꓶꓽ ꓥ꓾ ꓘꓶꓽ ꓫꓵꓽ ꓫꓵꓽ ꓟ ꓠꓬ ꓟꓽ ꓥ ꓕꓲ ꓐꓯ ꓠꓬꓲ ꓥ꓿ ꓬꓴ-ꓔ ꓢꓴ ꓐꓴ ꓐꓯˍ ꓟ ꓠꓬ ꓮ ꓕꓯ ꓪꓴꓽ ꓓꓰˍ ꓟ ꓠꓬ ꓙꓵꓽ ꓗ ꓕꓳ ꓶ ꓟꓳ-ꓫꓲ ꓡꓰ ꓐꓳ ꓔ ꓟ ꓥꓪꓽ ꓑꓶ ꓥ꓿ ꓬꓲ ꓚꓰ ꓪꓴꓸ ꓓꓳ ꓙꓰ ꓡꓱꓽ ꓬꓰ ꓑ ꓫꓬꓼ ꓵ ꓙꓵꓽ ꓗ ꓐꓯ ꓟꓸ ꓕꓱ ꓥꓪꓽ ꓑꓶ ꓐꓴ ꓔꓯ ꓠꓬ ꓙꓵꓽ ꓗ ꓕꓱ ꓡꓱ ꓐꓯ ꓫꓵꓽ ꓥ ꓥ꓿ ꓬꓲ ꓐꓳ ꓢꓴ ꓠꓬ ꓟꓳ-ꓫꓲ꓿ ꓕꓱ ꓥꓪꓽ ꓑꓶ ꓟ ꓠꓬ ꓪꓴꓽ ꓓꓰˍ ꓥ ꓕꓱ ꓡꓱ ꓐꓯ ꓫꓵꓽ ꓥꓳ ꓥ꓿ ꓝꓮꓲ ꓠꓱꓸ ꓐꓯꓼ ꓟ ꓠꓬ ꓟꓷꓽ ꓠꓷꓹ ꓝꓸ ꓕꓳ ꓶ ꓐꓰ ꓐꓳ ꓔ ꓟ ꓕꓳ ꓶ ꓕꓱ ꓟ ꓡꓰ ꓥ꓿ ꓬꓲ ꓪꓽ ꓕꓱ ꓡꓱ ꓙꓲˍ ꓪ ꓡꓯ ꓟꓲ ꓣꓳ ꓙꓲˍ ꓟ ꓦ ꓡꓱ ꓢꓴ ꓐꓴ ꓙꓲˍ ꓟ ꓠꓬ ꓘꓶꓽ ꓫꓵꓽ ꓡꓵ ꓘꓶꓽ ꓫꓵꓽ ꓫꓵꓽ ꓮꓽ ꓙꓵ ꓛꓳꓽ ꓞꓲ ꓛꓳꓽ ꓑꓶ ꓕꓱ ꓡꓱ ꓐꓯ ꓗꓷ ꓥ꓿ 2 ꓕꓲ-ꓟꓳ-ꓕꓲ-ꓪꓴ 3 ꓕꓱ 16 ꓝꓲ꓾ ꓟ-ꓕꓲ 5 ꓕꓱ 17 ꓝꓲ ꓗꓪ ꓙꓳˍ ꓥꓳ ꓥ꓿ ꓬꓴ-ꓔ ꓢꓳ ꓔꓯ ꓟꓳꓸ ꓠ ꓠꓬꓲ ꓓꓴ ꓙꓳˍ꓿ ꓬꓴ-ꓔ ꓢꓳ ꓕꓱ ꓟ ꓗꓪ ꓡ ꓠꓹ ꓟ ꓜꓶꓻ ꓔꓯ ꓟꓳꓸ ꓙꓲ ꓔꓬ ꓢꓴ ꓠꓲ ꓒ-ꓡꓲ-ꓢꓷ ꓐꓴ ꓢꓯꓸ ꓬꓲꓼ ꓡ ꓟ ꓗꓷ ꓙꓳˍ꓾ ꓡ ꓠꓹ ꓟ ꓜꓶꓻ ꓗꓷ ꓙꓳˍ ꓕꓲ ꓐꓯ ꓫꓵ꓿ ꓮ ꓡꓲ ꓟꓲ ꓟꓴꓽ ꓗꓪ ꓫꓵꓽ ꓟꓲ ꓠꓯ ꓫꓵꓽ ꓐꓯˍ ꓟ ꓬꓲ ꓪꓽ ꓔꓯ ꓟꓽ ꓙꓳ꓿ ꓮ ꓕꓯ ꓪꓽ ꓠꓬ ꓡ ꓠꓹ ꓟ ꓜꓶꓻ ꓥꓳ ꓡꓳꓸ ꓔꓬ ꓟ ꓠꓲ ꓟꓲ-ꓢ-ꓬ ꓡꓰ ꓙꓲꓽ ꓡ ꓟ ꓪ ꓔꓲ ꓣꓱꓽ ꓡ ꓟ ꓜꓶꓻ ꓕꓱ ꓟ ꓔꓯ ꓥꓳ ꓡꓳꓸ ꓔꓬ ꓫꓵꓽ꓿ ꓡꓯꓸ ꓟꓲ ꓢ-ꓓꓴ-ꓗꓷ ꓐꓴ ꓐꓯˍ ꓟ ꓠꓲ ꓢꓯꓸ ꓬꓲꓼ ꓡ ꓟ ꓟꓽ ꓙꓳ꓾ ꓫꓵꓻ ꓕꓽ ꓖꓴ ꓡꓰꓳ ꓕꓲ ꓐꓯˍ ꓫꓵꓽ ꓪꓽ ꓠꓬ ꓐꓴ-ꓓ ꓦ ꓡꓱ ꓢꓴ ꓟ ꓔꓯ ꓕꓲ ꓕ ꓤ ꓐꓯ ꓗꓹ ꓡꓯ ꓥ꓿ ꓐꓴ-ꓓ ꓕꓱ ꓟ ꓠꓬ ꯏꯟꯗꯤꯌꯥ ꓟꓵꓽ ꓗꓪ ꓓꓳ ꓡ ꓥ ꓥ꓿ ꓬꓲ ꓓꓳ ꓡ ꓟ ꓠꓬ 563 ꓘꓳꓼ ꓐ ꓚ ꓥ꓿ ꓬꓰ-ꓢꓴ ꓧꓶꓸ ꓕꓯ 563 ꓘꓳꓼ ꓖꓽ ꓡꓯꓼ ꓖꓽ ꓙꓲ ꓗꓪ ꓓꓳ ꓡ ꓫꓵꓽ ꓥ꓿ ꓦꓲ-ꓓꓴ ꓦ ꓡꓱ ꓢꓴ ꓥ꓿ ꓞꓳ ꓐꓳ ꓒ ꓦꓲ ꓪ ꓔꓲ ꓦꓲ ꓗꓪ ꓦꓵꓻ ꓡ ꓫꓵꓽ꓿ ꓠꓬꓲꓸ ꓠꓬꓲ ꓟ ꓦꓬꓼ ꓠꓬꓲ ꓠꓲ-ꓑꓳ ꓟꓵꓽ ꓔꓯ ꓧꓪ ꓥ ꓥ꓿ ꓐꓴ-ꓓ ꓬꓲ ꓦꓵꓻ ꓖꓴ ꓟ ꓬꓲ ꓟꓲ ꓟ ꓠꓬ ꓖꓳ-ꓓ-ꓟ꓾ ꓢꓲ-ꓦ-ꓔ ꓖꓳ-ꓓ-ꓟ꓿ ꓮ ꓡꓲ ꓟꓲ ꓔꓯ ꓐꓴ-ꓓ ꓐꓯˍ ꓟ ꓕꓱ ꓟ ꓠꓬ ꓠꓸ ꓢꓲꓽ ꓟ ꓕꓲ ꓬꓰˍ ꓟ ꓥ꓿ ꓕꓱ ꓡꓱ ꓬꓰ ꓢꓲ ꓧꓶꓽ ꓢꓶꓽ ꓜꓲ ꓙꓲꓽ ꓘꓪ ꓠꓬꓹ ꓠꓬꓹ ꓢꓲ ꓠꓲ ꓦ ꓟꓬ ꓢꓶꓽ ꓒꓴ ꓡ꓾ ꓢꓷꓸ ꓠꓲꓹ ꓟꓬ ꓢꓶꓽ ꓒꓴ ꓡ ꓕꓯ ꓬꓲ ꓔꓯ ꓐꓴ ꓓꓽ ꓕꓱ ꓡꓱ ꓐꓯ ꓔ ꓥ꓿ ꓐꓴ ꓓꓽ ꓐꓯˍ ꓟ ꓠꓬ ꓢꓷꓸ ꓠꓲꓹ ꓟꓬ ꓢꓶꓽ ꓒꓴ ꓡꓳ ꓕꓱ ꓐꓯ ꓫꓵꓽ ꓥ꓿ ꓬꓲ ꓜꓶꓻ ꓦꓬꓼ ꓠꓬꓲ ꓟ ꓔꓱꓹ ꓠꓬꓲ ꓕꓯ ꓢ ꓫꓵꓽ ꓕꓲ ꓡꓳ ꓡꓳꓸ ꓟꓳˍ ꓥ꓿ ꓬꓲ ꓐꓴ ꓕꓲ ꓕꓲ ꓟ ꓬꓲ ꓐꓴ ꓕꓲ ꓝꓲꓸ ꓗꓪ ꓠꓬ ꓬꓲ ꓠꓬ ꓗꓹ ꓛꓲ ꓛꓲ ꓕꓱ ꓡꓱ ꓔꓬ ꓫꓵꓽ ꓥ ꓥ꓿ ꓬꓲ ꓟꓲ ꓟ ꓢꓲ ꓦ ꓔ ꓕꓱ ꓡꓱ ꓟꓲ ꓦ ꓕꓯ ꓬꓲ ꓐꓴ ꓕꓽ ꓠꓬ ꓠꓻ ꓓꓴ ꓒꓬꓽ ꓓꓴ ꓟꓽ ꓙꓳ꓾ ꓞꓳ ꓐꓳ ꓦꓲ ꓗꓪ ꓔꓬ꓾ ꓪ ꓔꓲ ꓦꓲ ꓗꓪ ꓔꓬ꓾ ꓠꓲꓹ ꓫꓸ ꓟꓬ ꓫꓸ ꓓꓴ ꓟꓽ ꓙꓳ꓾ ꓫꓸ ꓙꓲ ꓟꓶ ꓙꓲ ꓓꓴ ꓟꓽ ꓙꓳ꓾ ꓠꓻ ꓢꓴ ꓒꓬꓽ ꓢꓴ ꓔꓯ ꓡꓰ ꓟꓽ ꓟꓳꓻ ꓝꓲ꓾ ꓞꓳ ꓫꓸ ꓔꓯ ꓡꓰ ꓟꓽ ꓟꓳꓻ ꓝꓲ꓿ ꓬꓲ ꓔꓯ ꓡꓰ ꓗꓹ ꓛꓲ ꓛꓲ ꓡꓰ ꓔꓬ ꓝꓲ ꓬꓲ ꓢꓲ ꓟ ꓧꓪ ꓖꓶ ꓪ ꓔꓲ ꓙ ꓗꓪ ꓡꓰ ꓕꓱ ꓡꓱ ꓔꓬ ꓝꓲ ꓔꓬ ꓢ ꓙꓳ ꓢ ꓟ ꓦꓬꓼ ꓠꓬꓲ ꓮ ꓕꓽ ꓖꓳ ꓟ ꓗꓸ ꓠꓯꓸ ꓠꓬꓲꓽ ꓕꓳ ꓕꓲ ꓕꓳ ꓗꓪ ꓛꓲ ꓡ ꓕꓽ ꓠꓬ ꓧꓪ ꓚꓳꓸ ꓟ ꓦꓬꓼ ꓠꓬꓲ ꓕꓱ ꓐꓯ ꓫꓵꓽ ꓥ꓿ ꓮ ꓡꓲ ꓐꓯ ꓠꓬ ꓕꓲ ꓠꓬꓲ ꓙꓳˍ ꓕꓯ ꓬꓲ ꓠꓬ ꓪ ꓔꓲ ꓙ ꓗꓪ ꓐꓰ ꓓꓳ ꓙꓰ ꓕꓯ ꓞꓳ ꓫꓸ ꓖꓶ ꓟꓳ ꓕꓲ ꓓꓲꓽ ꓔꓬ ꓫꓵꓽ ꓥ꓿ ꓓꓲꓽ ꓤ ꓒ ꓖꓶ ꓟꓳ꓾ ꓞꓳ ꓤ ꓫꓵꓻ ꓫꓵꓽ ꓖꓶ ꓟꓳ꓾ ꓠꓻ ꓔꓬ ꓒꓬꓽ ꓔꓬ ꓫꓵꓽ ꓖꓶ ꓟꓳ꓾ ꓪ ꓔꓲ ꓙ ꓔꓬ ꓕꓯ ꓕꓲ ꓟꓬ ꓫꓵꓽ ꓟ ꓬꓲ ꓟꓽ ꓟꓳ꓿ ꓬꓲ ꓐꓽ ꓗꓪ ꓛꓲ ꓕꓯ ꓕꓲ ꓟꓬ ꓫꓵꓽ ꓟꓳ ꓡ ꓕꓯ ꓮ ꓡꓲ ꓗꓷ ꓡꓰ ꓥ ꓐꓯ ꓫꓵꓽ ꓥ꓿ ꓮꓸ ꓫꓵ ꓑꓶꓸ ꓓꓴ ꓕꓱ ꓡꓱ ꓫꓸ ꓔꓬ ꓟ ꓙꓳˍ ꓥ꓾ ꓠꓻ ꓔꓬ ꓟ ꓙꓳˍ ꓥ꓾ ꓫꓵꓻ ꓫꓵꓽ ꓖꓶ ꓙꓳˍ ꓥ꓿ ꓬꓲ ꓧꓪ ꓟꓲ ꓠꓬꓲ ꓠꓲꓹ ꓫꓵ ꓥ ꓕꓲ ꓐꓱ ꓥ꓿ ꓮ ꓕꓯ ꓬꓲ ꓧꓪ ꓟꓲ ꓠꓲꓹ ꓫꓵ ꓟ ꓙꓳ ꓡ ꓕꓯ ꓢ ꓐꓱ ꓕꓲ ꓐꓱ ꓗꓪ ꓪ ꓔꓲ ꓙ ꓗꓪ ꓙꓳ ꓓꓳ ꓙꓳ꓿ ꓬꓲ ꓢꓲ ꓟ ꓬꓲ ꓤ ꓠꓱ ꓡꓱ ꓗꓷ ꓕꓲ ꓦꓬꓳ ꓟꓯꓼ ꓙꓰꓳ꓿ ꓢꓷꓸ ꓠꓲꓹ ꓖꓼ ꓧꓪ ꓙꓳ꓿ ꓮ ꓕꓯ ꓬꓲ ꓢꓷꓸ ꓠꓲꓹ ꓖꓼ ꓧꓪ ꓟ ꓟꓬꓽ ꓠꓬꓲ ꓟ ꓠꓬ ꓠꓸ ꓢꓲ ꓟ ꓕꓲ ꓐꓯˍ ꓟ ꓥ꓿ ꓟꓬ ꓢꓶꓽ ꓑꓲꓸ ꓔ ꓢꓲ ꓢꓲ ꓜꓲ ꓛꓲ ꓔꓬ ꓕꓲ ꓠꓬꓲꓸ ꓠꓸ ꓔꓬ ꓫꓵꓽ ꓟ ꓮ ꓡꓲ ꓬꓰ ꓕꓯ ꓠꓬ ꓬꓲ ꓟꓶꓽ ꓗꓪ ꓠꓬ ꓢꓷꓸ ꓠꓲꓹ ꓟꓬ ꓢꓶꓽ ꓒꓴ ꓡ ꓦ ꓟꓬ ꓢꓶꓽ ꓒꓴ ꓡ ꓢꓲ ꓠꓬꓲ ꓬꓲ ꓢꓲ ꓤ ꓟꓬ ꓟꓯꓹ ꓬꓲ ꓔꓯ ꓛꓳ ꓡ꓿ ꓬꓲ ꓙꓲ ꓚꓱꓹˍ ꓟꓲ ꓲ-ꓓꓲ-ꓬ ꓟꓵꓽ ꓗꓪ ꓡꓰ ꓟꓸ ꓒꓬꓱ ꓙꓬ ꓥ ꓥ꓿ ꓮ ꓕꓯ ꓠꓬꓲꓸ ꓠꓬꓲ ꓬꓲ ꓪꓽ ꓐꓴ ꓓꓽ ꓦ ꓡꓱˍ ꓟ ꓠꓬꓲꓽ ꓜꓴ ꓓꓽ ꓟ ꓕꓱ ꓡꓱ ꓙꓳˍ ꓥ ꓥ꓿ ꓕꓲ ꓜꓴ ꓟ ꓠꓬ ꓟ-ꓦ-ꓬ-ꓠ ꓕꓱ ꓡꓱ ꓐꓯˍ ꓥ꓿ ꓟ-ꓦ-ꓬ-ꓠ ꓐꓯˍ ꓟ ꓕꓱ ꓕꓲ ꓜꓴ ꓟ ꓠꓽ ꓠꓲ ꓦ ꓟꓬ ꓢꓶꓽ ꓒꓴ ꓡ ꓟ ꓠꓬ ꓮꓽ ꓙꓵ ꓢꓴ ꓥꓳ ꓐꓯˍ ꓫꓵ꓿ ꓠꓴ ꓖꓶ ꓠꓸ ꓢꓲ ꓟ ꓕꓲ ꓕꓱ ꓡꓱ ꓬꓰ ꓠꓴ ꓚꓲ ꓛꓬ ꓠꓲꓹ ꓟ ꓔꓯ ꓠꓴ ꓧꓪꓸ ꓡꓰ ꓙꓵꓽ ꓐ ꓡ ꓐꓷˍ ꓠꓬ ꓠꓴ ꓖꓶ ꓦ ꓟꓬ ꓢꓶꓽ ꓒꓴ ꓡ ꓥ꓾ ꓢꓷꓸ ꓠꓲꓹ ꓟꓬ ꓢꓶꓽ ꓒꓴ ꓡ ꓥ ꓕꓱ ꓡꓱ ꓐꓯˍ ꓫꓵ꓿ ꓖꓳ ꓡꓱ ꓟꓲ ꓕꓯ-ꓣ-ꓪ-ꓓ ꓐꓯ ꓕꓲ ꓜꓴ ꓙꓳˍ ꓢꓲ ꓥ꓿ ꓠꓬꓲꓽ ꓜꓴ ꓕꓲ ꓜꓴ ꓟ ꓠꓬ ꓕꓯ-ꓣ-ꓪ-ꓓ ꓕꓲ ꓜꓴ ꓐꓯˍ ꓟ ꓠꓬ ꓟꓽ ꓥ꓿ ꓡ ꓟ ꓒ ꓣꓱꓽ ꓢꓴˍ ꓓꓰꓽ ꓥ ꓕꓲ ꓐꓯˍ ꓫꓵ꓿ ꓢꓲ ꓤ ꓣꓱꓽ ꓢꓴ ꓐꓴ ꓠꓬ ꓢꓷꓸ ꓠꓲꓹ ꓟꓬ ꓢꓶꓽ ꓟꓽ ꓒꓴ ꓡ꓿ ꓡ ꓟ ꓒ ꓣꓱꓽ ꓢꓲ ꓠꓬꓲ ꓡ ꓟ ꓦꓲ ꓗꓪ ꓔꓬ ꓢꓲ ꓠꓬꓲ ꓕꓲ ꓠꓬꓲ ꓕꓲ ꓠꓬꓲ ꓟꓸ ꓟꓲ ꓵ ꓠꓸ ꓢꓲ ꓟ ꓕꓲ ꓬꓰ ꓕꓱ ꓡꓱ ꓬꓰ ꓢꓴ ꓢꓲ ꓠꓬꓲ ꓟꓬ ꓢꓶꓽ ꓒꓴ ꓡ ꓥ ꓕꓱ ꓡꓱ ꓐꓯ ꓫꓵꓽ ꓥ ꓥ꓿ ꓖꓳ ꓡꓱ ꓠꓬꓲ ꓪꓽ ꓠꓬꓲꓽ ꓜꓴ ꓕꓱ ꓡꓱ ꓙꓳ꓿ ꓬꓲ ꓪꓽ ꓢꓲꓽ ꓫꓬ ꓕꓳ ꓶ ꓕꓱ ꓟ ꓠꓬ ꓐꓴ ꓓ ꓡꓲ ꓐꓳ ꓔ ꓫꓵꓽ ꓟꓽ ꓥ ꓥ꓿ ꓐꓴ ꓓ ꓬꓲ ꓢꓲ ꓤ ꓐꓴ ꓡꓲ ꓐꓳ ꓔ ꓫꓵꓽ ꓥ꓿ ꓕꓯ ꓣ ꓪꓽ ꓓ ꓥ ꓐꓴ ꓓ ꓦ ꓡꓱ ꓢꓴ ꓐꓴ ꓬꓲ ꓪꓽ ꓙꓳˍ ꓟ ꓢꓲꓽ ꓫꓬ ꓕꓳ ꓶ ꓕꓱ ꓟ ꓠꓬ Three Baskets ꓕꓱ ꓡꓱ ꓐꓯ ꓪꓽ ꓠꓬꓲ ꓥ꓿ ꓗ ꓕꓴ ꓢ ꓟ ꓗ ꓕꓴ ꓢ ꓟ ꓬꓲ ꓪꓽ ꓬꓲ ꓢꓲ ꓤ ꓐꓴ ꓡꓰ ꓐꓳ ꓔ ꓟ ꓥ꓿ ꓐꓴ ꓓ ꓡꓰ ꓐꓳ ꓔ ꓟ ꓟꓽ ꓥ꓿ ꓮ ꓡꓲ ꓟꓲ ꓐꓴ ꓓ ꓕꓱ ꓟ ꓬꓲ ꓚꓲ ꓛꓬ ꓠꓬ ꓥꓪ ꓠꓬ ꓪꓴ-ꓢ ꓥ ꓕꓯ ꓟꓬ ꓟꓽ ꓐꓯ꓿ ꓬꓲ ꓠꓬ ꓪꓴ-ꓢ ꓥ ꓟꓽ ꓐꓯ꓿ ꓬꓲ ꓫꓵꓻ ꓓꓴ ꓬꓰ ꓕꓯ ꓬꓲ ꓢꓲ ꓤ ꓕꓲ ꓣꓳ ꓬꓲ ꓔꓯ ꓠ ꓠꓬꓲ ꓥ ꓥ꓿ ꓠꓴ ꓪꓴ-ꓢ ꓥ ꓡ ꓟꓽ ꓥ ꓡ ꓕꓲ ꓠ ꓠꓬꓲ ꓫꓵꓽ ꓥ꓿ ꓮ ꓕꓯ ꓐꓴ ꓓ ꓡꓰ ꓐꓯˍ ꓟ ꓠꓲ ꓥ ꓠꓽ ꓪꓴ-ꓢ ꓟꓽ ꓥ꓿ ꓪꓴ-ꓢ ꓠꓬ ꓥꓪ ꓗꓸ ꓠꓯꓸ ꓢꓲ ꓗꓪ ꓢꓲ ꓡ ꓥ ꓕꓱ ꓡꓱ ꓐꓯˍ ꓙꓳ ꓥ꓿ ꓮ ꓕꓯ ꓬꓲ ꓗꓸ ꓠꓯꓸ ꓢꓲ ꓡ ꓢꓴ ꓕꓱ ꓟ ꓠꓬ ꓜꓽ ꓟꓶ ꓡꓯꓸ ꓚꓲ ꓡꓰ ꓦꓱꓽ ꓔ ꓥ ꓕꓱ ꓐꓯˍ ꓫꓵꓽ꓿ ꓮ ꓕꓲ ꓡꓰ ꓐꓯˍ ꓟ ꓔꓯ ꓔꓱꓹ ꓠꓬꓲ ꓕꓯ ꓠꓬ ꓬꓲ-ꓢ-ꓬ ꓡꓰ ꓜꓽ ꓟꓶ ꓡꓯꓸ ꓚꓲ ꓗꓪ ꓐꓰ ꓬꓰ-ꓢꓴ ꓡ ꓥ꓾ ꓟꓲ-ꓢ-ꓬ ꓡ ꓥ ꓕꓱ ꓡꓱ ꓐꓯ ꓔ ꓟ ꓠꓬ BC ꓐ ꓚ 700 ꓘꓳꓼ ꓗ ꓡꓰ ꓗ ꓙꓲ ꓗꓪ ꓥ ꓥ꓿ ꓮ ꓕꓯ ꓟꓶ ꓐꓴ ꓓ ꓡꓰ ꓜꓽ ꓟꓶ ꓡꓯꓸ ꓚꓲ ꓡꓰ ꓦꓱꓽ ꓡ ꓢꓴ ꓢꓲꓹ ꓜꓲ ꓗꓪ ꓥꓳ ꓢꓰꓼ ꓢꓴ ꓖꓳ ꓕꓲ ꓣꓳ ꓟ ꓢꓲ ꓪꓴ-ꓢ ꓥ꓿ ꓬꓲ ꓡꓯꓼ ꓒꓯꓹ ꓗꓪ ꓬꓲ ꓛꓲ ꓒꓯꓹ ꓗꓪ ꓬꓲ ꓠ ꓓꓴ ꓙꓳˍ ꓥ ꓕꓲ ꓐꓯ ꓫꓵꓽ ꓥ꓿ ꓮ ꓕꓯ ꓳ ꓟ ꓠꓲ 500 ꓘꓳꓼ ꓖ ꓡꓯ ꓖ ꓙꓲ ꓗꓪ ꓮ ꓕꓯ ꓬꓲ-ꓢ-ꓬ ꓡꓰ ꓟꓷꓽ ꓠꓷꓹ ꓝꓸ ꓗꓷ ꓗꓸ ꓠꓯꓸ 200 ꓘꓳꓼ ꓖ ꓡꓯ ꓖ ꓙꓲ ꓗꓪ ꓬꓲ ꓕꓱ ꓡꓱ ꓐꓯ ꓔ꓿ ꓖꓳ ꓟ ꓔꓯ ꓔꓱꓹ ꓠꓬꓲ ꓕꓯ ꓟꓲ-ꓢ-ꓬ ꓔꓯ ꓟꓳꓸ ꓟꓷꓽ ꓠꓷꓹ ꓝꓸ ꓔ ꓟ ꓠꓬ ꓖ ꓡ ꓟꓵꓽ ꓖꓶ ꓛꓲ ꓛꓲ ꓐꓱ ꓫꓵꓽ ꓥ꓿ ꓮ ꓡꓲꓳ ꓐꓯ ꓠꓬ ꓪ ꓔꓲ ꓟ ꓱꓹ ꓢꓲ ꓕꓱ ꓦꓬꓼ ꓠꓬꓲ ꓗꓪ ꓒ ꓫꓬ ꓪ ꓔꓲ ꓬꓲ ꓗꓴꓷꓼ ꓗꓪ ꓟ ꓪꓴꓸ ꓓꓵ ꓣꓱꓽ ꓢꓴ ꓐ ꓙꓲ ꓘꓴ ꓜꓲˍ ꓕꓯ ꓖ ꓡ ꓟꓵꓽ ꓢꓴ ꓡꓰ ꓡ ꓥ ꓥ꓿ ꓖ ꓡ ꓟꓵꓽ ꓗꓪ ꓟ ꓢꓲ ꓒꓽ ꓡꓰ ꓡ ꓫꓵꓽ꓿ ꓮ ꓕꓯ ꓮ ꓟꓶ ꓡꓳ ꓟꓲꓽ ꓟꓵꓽ ꓗꓪ ꓙꓳꓽ ꓟꓽ ꓔ ꓔꓲ ꓢꓰꓼ ꓡꓯꓽ ꓘꓳ ꓥ꓿ ꓘꓶꓻ ꓡꓶꓽ ꓓꓴ ꓓꓽ ꓟ ꓙꓳˍ ꓕꓯ ꓒꓲ-ꓡꓲ-ꓒꓲ ꓟꓵꓽ ꓗꓪ ꓘꓰꓽ ꓣꓱꓽ ꓫꓵꓽ ꓕꓲ ꓣꓳ ꓙꓳˍ ꓟ ꓥ꓿ ꓛꓲ ꓒ ꓪꓴ-ꓢ ꓦ ꓡꓱ ꓢꓴ꓿ ꓮ ꓖꓳ ꓕꓲ ꓣꓳ ꓟ ꓐꓴ-ꓓ ꓦ ꓡꓱ ꓚꓱꓹ ꓔꓯ ꓟꓳꓸ ꓬꓲ ꓧꓪ ꓟꓲ ꓠꓬꓲ ꓔꓯ ꓐꓴ-ꓓ ꓐꓴ ꓥꓳ ꓡꓳꓸ ꓔꓬ ꓟ ꓠꓬ ꓮ-ꓣꓲ-ꓟ-ꓕꓲ-ꓬ ꓕꓲ ꓐꓱ ꓕꓲ ꓟ ꓠꓬꓲ ꓐꓷˍ ꓓꓴ ꓡ ꓥ ꓐꓯ ꓠ ꓐꓴ-ꓓ ꓡꓰ ꓐꓯ ꓦꓳ ꓫꓵ꓿ ꓮ-ꓣꓲ-ꓟ-ꓕꓲ-ꓬ ꓟ ꓟ ꓡ ꓥ ꓕꓲ ꓡꓰ ꓐꓯ ꓔ ꓡꓳ ꓟꓬꓱ ꓟꓬꓱ ꓖꓳ ꓡꓰ ꓐꓯ ꓟ ꓮ ꓡꓲ ꓟꓲ ꓐꓶꓽ ꓟꓵꓽ ꓗꓪ ꓛꓲ ꓡ ꓕꓯ ꓮ-ꓣꓲ-ꓟ-ꓕꓲ-ꓬ ꓐꓯˍ ꓟ ꓠꓲ ꓮ-ꓣꓲ ꓟ ꓟꓽ ꓙꓳ ꓡꓰ꓿ ꓮ ꓕꓯ ꓟ-ꓕꓲ-ꓬ ꓟ ꓔ ꓔꓯ ꓟ ꓖꓶ ꓔ ꓟ ꓟꓽ ꓙꓳ ꓡꓰ꓿ ꓢ ꓢꓲ ꓗꓷ ꓡꓰ ꓟ-ꓢꓲ-ꓬ ꓕꓱ ꓡꓱ ꓐꓯˍ ꓫꓵ꓿ ꓮ ꓕꓯ ꓟ-ꓢꓲ-ꓬ ꓡ ꓥ ꓐꓴ-ꓓ ꓠꓲ ꓕꓱ ꓡꓱ ꓐꓯ ꓦ ꓥ꓿ ꓪꓴꓸ ꓟ ꓠꓬ ꓪꓴ-ꓢ ꓥꓳ ꓕꓱ ꓡꓱ ꓐꓯ ꓦ ꓐꓯ ꓫꓵ ꓥ꓿ ꓮ ꓕꓯ ꓟ ꓔꓯ ꓧꓪ ꓠꓬꓲ ꓟꓲ ꓠꓬꓲ ꓕꓯ ꓛꓲ ꓒ ꓖꓳ ꓟ ꓧꓪ ꓠꓬꓲ ꓟꓲ ꓠꓬꓲ ꓕꓯ ꓠꓬ ꓟ-ꓢꓲ-ꓬ ꓐꓯ ꓦ ꓟ ꓕꓱ ꓟ ꓠꓬ ꓟꓲ-ꓢ-ꓬ꓿ ꓟꓲ-ꓢ-ꓬ ꓕꓱ ꓟ ꓠꓬ ꓬꓰ-ꓢꓴ ꓙꓲ-ꓢꓴ꓿ ꓐꓴ-ꓓ ꓕꓳ ꓶ ꓗꓪ ꓟꓲ ꓖꓳ ꓡꓱ ꓙꓳˍ ꓥ ꓐꓯ ꓫꓵ ꓥ꓿ ꓪꓴꓸ ꓡꓰ ꓟꓲ ꓕꓳ ꓶ ꓖꓳ ꓕꓲ ꓑꓶ ꓟ ꓚꓵ ꓔ ꓟ ꓕꓳ ꓶ ꓟꓽ ꓵ ꓝꓲ ꓡꓶꓸ ꓟꓲ ꓟꓽ ꓡꓶꓸ ꓗꓷ ꓔ꓿ ꓮꓽ ꓟꓴ ꓟꓽ ꓢꓳ ꓚꓵ ꓕꓯ ꓵ ꓟꓽ ꓠ ꓵ ꓟꓽ ꓐ ꓡ ꓥ꓿ ꓮ ꓕꓯ ꓖꓳ ꓕꓲ ꓑꓶ ꓗꓪ ꓖꓳ ꓡꓱ ꓐꓳ ꓔ ꓥ ꓕꓱ ꓡꓱ ꓐꓯ ꓫꓵ꓿ ꓮ ꓡꓲ ꓟꓲ ꓡ ꓟ ꓒ ꓡꓳ ꓟꓲ ꓟꓵ ꓗꓪ ꓡ ꓟ ꓒ ꓞꓳ ꓟꓳ ꓔ ꓟ ꓕꓲ ꓣꓳ ꓥꓳ ꓡꓳꓸ ꓠꓬ ꓙꓳ ꓖꓳ ꓟ ꓔꓯ ꓮ-ꓣꓲ-ꓟ-ꓕꓲ-ꓬ ꓡ ꓥ ꓐꓯ ꓢꓲ ꓥꓳ ꓡꓳꓸ ꓠꓬ ꓫꓵ꓿ ꓥꓳ ꓡꓳꓸ ꓓꓴ ꓟ ꓟꓬ ꓘꓳꓼ ꓗꓷ ꓢꓲ ꓫꓵꓻ ꓓꓴ ꓬꓰ ꓕꓯ ꓠꓬ ꓮ ꓡꓲ ꓗꓹ ꓠꓬꓲ ꓟꓽ ꓡ ꓥ꓾ ꓮ ꓟꓶ ꓥ ꓫꓵꓻ ꓡꓳ꓾ ꓡꓳꓸ ꓠꓬꓲ ꓟꓽ ꓘꓵ ꓡꓳ ꓐꓯ ꓠꓴ ꓥ꓿ ꓮ ꓕꓯ ꓬꓲ ꓔꓯ ꓬꓲꓼ ꓟꓬ ꓗꓪ ꓫꓸ ꓕꓱ ꓡꓳ ꓠꓴ ꓡ ꓗꓷꓳ ꓥ ꓡ ꓓꓴ ꓟ ꓠꓬꓲꓽ ꓔꓳ ꓘꓳꓼ ꓡꓰ ꓙꓳ꓿ ꓮ ꓟꓲ ꓠꓽ ꓬꓰ-ꓢꓴ ꓥ ꓕꓱ ꓐꓯ ꓠꓴ꓿ ꓮ ꓕꓯ ꓬꓰ-ꓢꓴ ꓐꓯ ꓠꓴ ꓟ ꓬꓲ ꓪꓽ ꓠꓬ ꓮ-ꓣꓲ-ꓟ-ꓕꓲ-ꓬ ꓟ ꓥꓳ ꓐꓯ ꓟ ꓐꓴ-ꓓ ꓐꓴ ꓟꓽ ꓢꓷꓸ꓿ ꓪꓴꓸ ꓡꓰ ꓪꓽ ꓠꓬ ꓮ-ꓣꓲ-ꓟ-ꓕꓲ-ꓬ ꓔꓯ ꓧꓪ ꓔꓬ ꓟꓲ ꓬꓰ-ꓢꓴ ꓕꓱ ꓟ ꓠꓬ ꓟꓽ ꓥ ꓕꓱ ꓓꓵꓽ ꓙꓽ ꓠꓬꓲ꓿ ꓖꓳ ꓡ ꓟ ꓒ ꓖꓳ ꓟ ꓠꓬ ꓧꓪ ꓟꓳ ꓡꓰꓳ ꓕꓲ ꓐꓯ ꓛꓲ ꓒ ꓖꓳ ꓟ ꓪꓴꓸ ꓡꓰ ꓐꓯ ꓔꓬ ꓥ꓿ ꓪꓴꓸ ꓡꓰ ꓠꓬꓲ ꓐꓴ-ꓓ ꓐꓴ ꓬꓲ ꓪꓽ ꓠꓬ ꓟꓴꓽ ꓗꓪ ꓗꓪ ꓛꓲ ꓣꓱ ꓫꓵꓽ ꓟꓸ ꓟꓲ ꓠꓬꓲ ꓟꓽ ꓟꓸ ꓗꓷ ꓔ ꓥ꓿ ꓐꓴ-ꓓ ꓡꓰ ꓐꓯˍ ꓟ ꓠꓬ ꓬꓲ ꓪꓽ ꓐꓴ-ꓓ ꓙꓲ ꓚꓱꓹ ꓕꓱ ꓟ ꓔꓯ ꓛꓳ ꓢꓲ ꓠꓬꓲ ꓠꓸ ꓢꓲꓽ ꓟ ꓕꓲ ꓕꓱ ꓡꓱ ꓬꓰ ꓕꓲ ꓜꓶꓻ ꓦꓵꓻ ꓡ ꓠꓬ ꓕꓲ ꓜꓶꓻ ꓙꓲˍ ꓟ ꓟꓬꓱꓽ ꓬꓰ ꓙꓲˍ ꓟ ꓟꓬꓱꓽ ꓬꓰ ꓐꓷˍ ꓠꓬ ꓗꓸ ꓠꓯꓸ ꓠꓬ ꓠꓽ-ꓪ-ꓓ ꓗꓪ ꓛꓲ ꓬꓰ ꓥ ꓕꓲ ꓐꓱ ꓥ꓿ ꓠꓽ-ꓪ-ꓓ ꓟ ꓠꓯꓹ ꓫꓵ ꓡꓰ ꓟꓽ ꓙꓳ꓿ ꓝꓮꓲ ꓕꓲ ꓧꓪ ꓟꓲ ꓟꓲ ꓠꓯ ꓗꓪ ꓟꓽ ꓡꓳ ꓢꓲ ꓡꓲ ꓟ ꓟꓵ ꓐꓯ ꓖꓳ ꓟ ꓠꓬ ꓡꓳꓹ ꓬꓰ ꓟ ꓥꓳ꓿ ꓐꓴ-ꓓ ꓐꓴ ꓙꓲ ꓔꓬ ꓟ ꓠꓬ ꓖꓳ ꓡꓱ ꓙꓲ ꓔꓬ ꓥ ꓥ꓿ ꓬꓰ-ꓢꓴ ꓔꓯ ꓟꓳꓸ ꓐꓯ ꓕꓯ ꓐꓴ ꓓꓽ ꓐꓴ ꓠꓬ ꓬꓰ-ꓢꓴ ꓠꓬ ꓟꓸ ꓒ ꓕꓲ ꓣꓳ ꓥ꓾ ꓧꓳꓽ ꓢꓴ ꓕꓲ ꓣꓳ ꓥ ꓕꓲ ꓐꓯ ꓠꓬꓲ ꓥ꓿ ꓮ-ꓣꓲ-ꓟ-ꓕꓲ-ꓬ ꓥ ꓐꓯ ꓟ ꓬꓲ ꓪꓽ ꓟꓽ ꓢꓷꓸ ꓐꓯ ꓠꓬꓲ ꓥ꓿ ꓢꓯꓼ ꓟꓬ ꓝꓸ ꓟ ꓔꓯ ꓟꓳꓸ ꓐꓯ ꓕꓯ ꓐꓴ ꓓꓽ ꓠꓬ ꓢꓯꓼ ꓟꓬ ꓝꓸ ꓟ ꓥꓳ ꓡꓳꓸ ꓓꓴ ꓟꓽ ꓙꓳ꓿ ꓟꓲ ꓠꓯ ꓗꓪ ꓕꓲ ꓜꓶꓻ ꓗꓸ ꓠꓯꓸ ꓕꓲ ꓜꓶꓻ ꓦꓵꓻ ꓡ ꓢꓲ ꓠꓬꓲ ꓙꓲˍ ꓟ ꓟꓬꓱꓽ ꓮꓽ ꓟꓬꓸ ꓬꓰ ꓟꓶ ꓡꓰ ꓕꓯꓽ ꓢꓲ ꓠꓬꓲ ꓠꓴ ꓪ ꓓ ꓗꓪ ꓛꓲ ꓬꓰ ꓥꓳ꓿ ꓟꓲ ꓠꓯ ꓗꓪ ꓠꓬ ꓟꓽ ꓦꓵꓻ ꓡꓳ ꓕꓱ ꓐꓯ ꓫꓵꓽ ꓥ꓿ ꓡꓯ ꓟꓲ ꓪꓽ ꓠꓬ Noble Truth ꓐꓯˍ ꓟ ꓥ ꓔꓱꓹˍ ꓟ ꓙꓲ ꓚꓱꓹ ꓟꓸ ꓘꓶꓽ ꓡꓲ ꓘꓶꓽ ꓕꓱ ꓡꓱ ꓙꓳˍ ꓥ ꓥ꓿ ꓬꓲ ꓪꓴꓸ ꓕꓲ ꓘꓶꓽ ꓗꓪ ꓐꓯˍ ꓟ ꓠꓬ ꓮꓽ ꓟˍ ꓟꓲ ꓫꓸ ꓙꓵ ꓟꓶꓽ ꓙꓰˍ ꓥꓳ꓾ ꓠꓹ ꓟ ꓒꓬꓽ ꓟ ꓔꓳꓹ ꓜꓳꓽˍ ꓥꓳ ꓕꓱ ꓡꓱ ꓐꓯˍ ꓫꓵꓽ ꓥ꓿ ꓟꓲ ꓠꓯ ꓕꓱ ꓟ ꓗꓪ ꓠꓬꓲꓽ ꓘꓶꓽ ꓕꓲ ꓘꓶꓽ ꓗꓪ ꓐꓯˍ ꓟ ꓠꓬ ꓟꓲ ꓠꓯ ꓕꓱ ꓟ ꓗꓪ ꓙꓳˍ ꓟ ꓠꓬ ꓟꓽ ꓕꓶꓻ ꓞꓹ ꓠꓬꓲ ꓕꓶꓻ ꓞꓹ ꓫꓵꓽ ꓟꓽ ꓙꓳ꓿ ꓢ ꓘꓶꓽ ꓕꓲ ꓘꓶꓽ ꓗꓪ ꓐꓯˍ ꓟ ꓠꓬ ꓫꓸ ꓙꓵˍ ꓟ ꓔꓯ ꓥꓸ ꓦ ꓗꓷ ꓠꓹ ꓟ ꓠꓲꓹ ꓟ ꓥꓳꓺˍ ꓟ ꓮꓽ ꓙꓵ ꓠꓽ ꓗꓷ ꓠ ꓗꓹ ꓥ ꓓꓴ꓿ ꓠꓲꓹ ꓦꓯꓸˍ ꓟ ꓐꓯˍ ꓟ ꓡꓰ ꓥ꓿ ꓔꓲ ꓫꓵꓽ ꓪ ꓠꓲꓹ ꓫꓵ ꓖꓳ ꓫꓵꓽ ꓪ ꓠꓲꓹ ꓫꓵ ꓕꓱ ꓡꓱ ꓗꓹ ꓟ ꓟꓬ ꓦꓯꓸˍ ꓟ ꓠꓲꓹ ꓟ ꓠꓲꓹ ꓦꓯꓸˍ ꓟ ꓠꓲꓹ ꓟ ꓕꓱ ꓟ ꓟꓽ ꓙꓳ ꓡꓰ ꓕꓯꓽ ꓢꓲ ꓠꓬꓲ ꓠꓲꓹ ꓫꓸ ꓟꓬ ꓫꓸ ꓟ ꓟꓽ ꓙꓳ ꓐꓯˍ ꓫꓵ꓿ ꓡꓲ ꓘꓶꓽ ꓕꓲ ꓘꓶꓽ ꓗꓪ ꓐꓯˍ ꓟ ꓠꓬ ꓦꓰꓼ ꓔꓱꓹ ꓙ ꓖꓴ ꓔꓯ ꓛꓳ ꓠ ꓗꓹ ꓥ ꓓꓴ꓿ ꓮꓽ ꓟˍ ꓟꓲ ꓦꓰꓼ ꓔꓱꓹ ꓙ ꓖꓴ ꓛꓳ ꓠ ꓗꓹ ꓥ꓿ ꓮ ꓕꓽ ꓦꓰꓼ ꓔꓱꓹ ꓙ ꓖꓴ ꓐꓯ ꓔꓬ ꓟ ꓠꓲ ꓬꓲ ꓪꓴꓸ ꓕꓲ ꓔꓱꓹ ꓟ ꓔꓱꓹ ꓜꓳꓽˍ ꓟ ꓔꓱꓹˍ ꓟ ꓫꓸ ꓕꓱ꓾ ꓔꓱꓹ ꓜꓳꓽˍ ꓟ ꓬꓰ ꓔꓱꓹˍ ꓟ ꓫꓸ ꓕꓱ ꓕꓱ ꓡꓱ ꓐꓯˍ ꓫꓵ꓿ ꓐꓴ ꓓꓽ ꓟ ꓚꓱꓹ ꓟ ꓠꓬꓲꓽ ꓘꓶꓽ ꓕꓲ ꓘꓶꓽ ꓗꓪ ꓐꓯˍ ꓟ ꓠꓬ ꓓꓵꓽ ꓙꓽ ꓜꓳꓽ ꓡꓰ ꓝꓲ꓾ ꓓꓵꓽ ꓙꓽˍ ꓟ ꓓꓵꓽ ꓙꓽ ꓜꓳꓽ ꓡꓰ ꓝꓲ꓿ ꓧꓪꓽ ꓔꓯ ꓠꓲꓹ ꓥꓳˍ ꓟ ꓠꓲꓹ ꓟ ꓠꓲꓹ ꓡꓶꓽ ꓕꓱ ꓟ ꓡꓳ ꓩꓴ ꓗꓷ ꓕꓱ ꓡꓱ ꓐꓯˍ ꓫꓵꓽ ꓥ꓿ ꓢꓲ ꓠꓲ ꓚꓲ ꓛꓬ ꓔꓯ ꓬꓲ ꓖꓳꓽ ꓗꓷ ꓡꓰ ꓝꓲ꓿ ꓢ ꓫꓵꓽ ꓕꓲ ꓫꓵꓽ ꓗꓪ ꓐꓯˍ ꓟ ꓠꓬ ꓫꓸ ꓕꓱ ꓜꓳꓽ ꓡꓰ ꓝꓲ꓿ ꓟꓽ ꓔꓱꓹ ꓘꓶꓽ ꓕꓽ ꓫꓸ ꓕꓱ꓾ ꓔꓱꓹˍ ꓟ ꓡꓰ ꓫꓸ ꓕꓱ ꓕꓱ ꓡꓱ ꓐꓯˍ ꓫꓵꓽ ꓥ꓿ ꓟꓸ ꓟꓲ ꓔꓯ ꓧꓳꓹ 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 ꓔ ꓙꓰˍ ꓥ꓿ ꓡꓲ ꓘꓶꓽ ꓕꓲ ꓘꓶꓽ ꓗꓪ ꓐꓯˍ ꓟ ꓠꓬ ꓞꓳ ꓙꓳ ꓜꓳꓽ ꓡꓰ ꓝꓲ꓿ ꓕꓽ ꓘꓴꓽ ꓕꓽ ꓠꓯꓸ ꓟꓽ ꓫꓬ ꓟ ꓕꓽ ꓬꓰ ꓕꓽ ꓗꓶꓸ ꓕꓱ ꓡꓱ ꓐꓯˍ ꓫꓵꓽ꓿ ꓜꓽ ꓓꓳꓽˍ ꓟ ꓗꓪˍ ꓟꓲ ꓜꓽ ꓟꓳꓼ꓿ ꓬꓲ ꓪꓽ ꓡ ꓟ ꓣꓱꓽ ꓢꓴ ꓠꓬ ꓣꓳ ꓠꓬ ꓟꓽ ꓞꓲ ꓙ ꓟꓳ ꓥ ꓥ꓿ ꓧꓪꓽ ꓡꓰ ꓟꓽ ꓜꓽ꓿ ꓐꓳ ꓡꓳ ꓡꓰ ꓟꓽ ꓢꓰꓼ꓿ ꓬꓲ ꓪꓽ ꓙ ꓟꓳ ꓔꓬ ꓟ ꓥ꓿ ꓮ ꓕꓯ ꓥꓪꓽ ꓘꓶꓽ ꓕꓲ ꓘꓶꓽ ꓗꓪ ꓐꓯˍ ꓟ ꓠꓬ ꓜꓳꓽˍ ꓟ ꓟꓬꓱꓽ ꓬꓰ꓾ ꓥꓶˍ ꓟ ꓕꓽ ꓬꓰ꓿ ꓕꓲ ꓐꓯ ꓫꓵꓽ ꓥ ꓙꓲˍ ꓟ ꓬꓰ ꓥꓶˍ ꓟ ꓕꓽ ꓬꓰ꓿ ꓛꓳꓼ ꓘꓶꓽ ꓗꓪ ꓐꓯˍ ꓟ ꓠꓬ ꓢꓯꓼ ꓕꓵꓼ꓾ ꓥꓶˍ ꓟ ꓓꓵꓽ ꓙꓽ ꓚꓱꓹ ꓕꓲ ꓫꓵꓽ ꓔꓯ ꓗꓽ ꓔ ꓠꓲꓹ ꓟ ꓗꓪ ꓕꓽ ꓓꓵꓽ ꓡ ꓝꓲ꓿ ꓕꓱ ꓡꓱ ꓐꓯ ꓫꓵꓽ ꓥ ꓟꓽ ꓙꓲˍ ꓟ ꓠꓲꓹ ꓟ ꓗꓪ ꓕꓽ ꓓꓵꓽ ꓡ ꓝꓲ꓿ ꓫꓵꓽ ꓘꓶꓽ ꓕꓲ ꓘꓶꓽ ꓗꓪ ꓐꓯ ꓕꓯ ꓢꓷꓸˍ ꓟ ꓜꓳꓽ ꓡꓰ ꓝꓲ꓿ ꓓꓵꓽˍ ꓟ ꓔꓯ ꓢꓷꓸ ꓡꓰ ꓝꓲ ꓐꓯ ꓫꓵꓽ ꓥ ꓜꓳꓽˍ ꓟ ꓔꓯ ꓢꓷꓸ ꓡꓰ ꓝꓲ꓿ ꓢꓷꓸ ꓥꓳꓽ ꓡꓰ ꓕꓯ ꓓꓵꓽ ꓙꓽ ꓥꓳꓽ ꓡꓰ ꓥ꓿ ꓕꓽ ꓥꓳꓽ ꓡꓰ ꓝꓲ꓾ ꓜꓳꓽ ꓡꓰ ꓝꓲ ꓐꓯ ꓫꓵꓽ ꓥ꓿ ꓠꓴ ꓢꓷꓸˍ ꓟ ꓠꓴ ꓘꓳ ꓣꓴ ꓟꓶˍ ꓟ ꓜꓳꓽ ꓡꓰ ꓝꓲ꓿ ꓦꓲ ꓘꓶꓽ ꓕꓲ ꓘꓶꓽ ꓗꓪ ꓐꓯˍ ꓟ ꓠꓬ ꓦ ꓐꓲ ꓙ ꓡꓯꓽ ꓘꓳˍ ꓟ ꓜꓳꓽ ꓡꓰ ꓝꓲ꓿ ꓦ ꓕꓲ ꓒꓳꓹ ꓗꓪ ꓜꓳꓽ ꓡꓰ ꓝꓲ ꓗꓹ ꓛꓲˍ ꓟ ꓠꓯꓸꓼ ꓗꓪ ꓟꓬ ꓢꓶꓽ ꓒꓴ ꓡ ꓝꓲ ꓐꓯ ꓫꓵꓽ ꓥ꓿ ꓟ ꓬꓲ ꓠꓸ ꓢꓲ ꓟ ꓕꓲ ꓔꓲ ꓬꓰ ꓫꓵꓽ ꓥ꓿ ꓚꓲ ꓛꓬ ꓔꓯ ꓖꓳꓽ ꓡꓰ ꓝꓲ ꓓꓵꓽ ꓙ ꓟ ꓮꓽ ꓙꓵ ꓟꓶꓽ ꓡꓰ ꓝꓲ ꓕꓯ ꓦ ꓟꓬ ꓢꓶꓽ ꓒꓴ ꓡ ꓥ꓿ ꓢꓷꓸ ꓠꓲꓹ ꓟꓬ ꓢꓶꓽ ꓒꓴ ꓡ ꓥ ꓕꓲ ꓐꓯ ꓫꓵꓽ꓿ ꓡꓯꓼ ꓟꓲ ꓟꓴꓽ ꓗꓪ ꓗꓪ ꓖꓰ ꓫꓵꓽ ꓟꓽ ꓙꓳˍ ꓥ꓿ ꓗꓪ ꓠꓽ ꓔ ꓥꓳ ꓥ꓿